ꓙꓲ-ꓢꓴ ꓔꓯ ꓧꓪ ꓧꓪ꓿ ꓪꓴ-ꓢ ꓣꓱꓽ ꓛꓰ ꓗꓪ ꓐꓰ ꓠꓻ ꓤ ꓒꓬꓽ ꓤ ꓙꓳˍ ꓢꓴ ꓖꓶ ꓓꓻ ꓡꓰˍ ꓥꓳ꓿ ꓥ ꓟꓽ ꓥ꓿ ꓮꓽ ꓢꓳ ꓪꓽ ꓘꓴ ꓗꓷꓳ꓿ ꓬꓲꓼ ꓤ ꓠꓬꓲ ꓤ ꓐꓴ ꓣꓱꓽ ꓬꓯꓼ ꓢꓴ ꓮꓽ ꓙꓵ ꓠꓬ ꓢꓲ ꓒꓽ ꓠꓯꓸꓼ ꓗꓪ ꓡ ꓠꓯꓹ ꓡꓳ꓿ ꓥ ꓟꓽ ꓥ꓿ ꓠꓬꓲꓸ ꓠꓬꓲ ꓢꓲ ꓒꓽ ꓔꓯ ꓪꓴꓸ ꓓꓴ ꓕꓱꓼ ꓡ ꓟ ꓬꓲ ꓜꓲꓼ ꓦꓲ ꓗꓪ ꓡ ꓟ ꓥ ꓠꓬ ꓪꓽ ꓘꓴ ꓦꓲ ꓗꓪ ꓡ ꓟ ꓔꓯ ꓧꓪꓹ ꓡꓯꓽ ꓧꓪꓹ ꓣꓳ ꓠꓲꓹ ꓟ ꓗꓪ ꓖꓳ ꓡꓱ ꓓꓴꓽ ꓙꓽ ꓪ꓿ ꓛꓳꓽ ꓒꓯꓹ ꓔꓯ ꓜꓲ ꓡꓯꓽ ꓘꓳ ꓠꓹ ꓟ ꓟꓸ ꓒ ꓔꓯ ꓖꓶ ꓟꓳꓻ ꓠꓹ ꓟ ꓟꓲꓽ ꓙꓲ ꓟꓲꓽ ꓡꓳꓸ ꓢꓴ ꓔꓯ ꓖꓶ ꓑꓽ ꓑ ꓠꓸ ꓒꓴ ꓔꓯ ꓖꓶ ꓟꓳꓻ ꓠꓹ ꓟ ꓪꓴꓻ ꓠꓹ ꓟ ꓔꓯ ꓧꓪꓹ ꓡꓯꓽ ꓧꓪꓹ ꓠꓲꓹ ꓟ ꓟ ꓖꓳ ꓡꓱ ꓗꓷ ꓡꓰ ꓬꓲꓼ ꓤ ꓠꓬꓲ ꓤ ꓐꓴ꓿ ꓖꓳ ꓠꓬꓲ ꓪꓴ-ꓢ ꓔꓯ ꓙꓻ ꓡꓯꓽ ꓘꓳˍ ꓟ ꓠꓬ ꓣꓳ ꓥ ꓟꓲ ꓠꓲꓹ ꓘꓪ ꓫꓵ ꓠꓹ ꓟ ꓥ ꓟꓽ ꓥ꓿ ꓐꓹ ꓐ ꓪꓴ-ꓢ ꓥ ꓟꓲ ꓠꓲꓹ ꓘꓪ ꓫꓵ ꓠꓹ ꓟ ꓥ ꓡꓳ꓿ ꓡ ꓞꓳ ꓠꓲꓹ ꓒꓴˍ ꓟ ꓔꓯ ꓧꓪ ꓟ ꓟꓽ ꓥ꓿ ꓐꓹ ꓐ ꓪꓴ-ꓢ ꓠꓲꓹ ꓒꓴˍ ꓟ ꓐꓹ ꓐ ꓪꓴ-ꓢ ꓘꓳ ꓣꓴ ꓒꓵꓽˍ ꓟ ꓑꓶꓸ ꓓꓴ ꓣꓳ ꓬꓲ ꓔꓯ ꓪꓴꓸ ꓓꓴ ꓕꓱꓼ ꓠꓹ ꓟ ꓜꓲꓼ ꓡ ꓟ ꓥꓳ꓿ ꓥ ꓟꓽ ꓥ ꓬꓲꓼ ꓤ ꓠꓬꓲ ꓤ ꓐꓴ꓿ ꓕꓱ ꓡꓱ ꓐꓯ ꓥꓳ ꓐꓯ ꓠꓬ ꓥ ꓪꓽ ꓘꓴ ꓠꓬ ꓟꓽ ꓡ ꓓꓴ ꓔꓯ ꓪꓽ ꓪ ꓓꓴꓽ ꓙꓽ ꓡ ꓟꓽ ꓢꓷꓸ ꓟꓽ ꓥ꓿ ꓥ ꓡꓳ ꓬꓲꓼ ꓤ ꓠꓬꓲ ꓤ ꓐꓴ꓿ ꓣꓳ ꓐꓹ ꓐ ꓪꓴ-ꓢ ꓔꓯ ꓙꓻ ꓡꓯꓽ ꓘꓳ ꓠꓹ ꓟ ꓕꓱ ꓟ ꓠꓬ ꓬꓲ ꓓꓽ ꓟ ꓠꓬ ꓣꓳ ꓐꓹ ꓐ ꓪꓴ-ꓢ ꓔꓯ ꓟꓳꓻ ꓡꓯꓽ ꓘꓳ ꓠꓹ ꓟ ꓐꓹ ꓐ ꓪꓴ-ꓢ ꓔꓯ ꓜꓲ ꓡꓯꓽ ꓘꓳ ꓠꓹ ꓟ ꓐꓹ ꓐ ꓪꓴ-ꓢ ꓠꓲꓹ ꓒꓴ ꓠꓹ ꓟ ꓐꓹ ꓐ ꓪꓴ-ꓢ ꓠꓲꓹ ꓘꓪ ꓫꓵ ꓠꓹ ꓟ ꓥ ꓡꓳ ꓐꓯˍ ꓟ ꓣꓳ ꓠꓲꓹ ꓟ ꓗꓪ ꓖꓳ ꓡꓱ ꓗꓷ ꓔ ꓡꓯ꓿ 2 ꓒꓲ-ꓕꓱ ꯊꓳ ꓶ 1 ꓕꓱ 10 ꓝꓲˍ ꓐꓰ 11 ꓝꓲ ꓟꓸ ꓟꓲ ꓕꓲ ꓝꓲ ꓵˍ ꓥꓳ꓿ ꓔꓱ ꓗꓪ ꓐꓰ ꓑ ꓙꓽ ꓠ ꓵ ꓩꓴ ꓡ ꓥꓳ꓿ ꓣꓳ ꓕꓳ ꓶ ꓔꓯ ꓡꓳꓸ ꓠꓬꓲ ꓙꓳ ꓬꓰ ꓡꓯ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓪꓽ ꓔꓯ ꓘꓴ ꓔ ꓟ ꓐꓰ ꓢꓲ ꓔ ꓟ ꓚꓱꓹ ꓗꓪ ꓕꓶꓻ ꓡꓰ ꓝꓲ ꓠꓹ ꓟ ꓪꓻ ꓜꓲ ꓢꓯꓼ ꓕꓵꓼ꓿ ꓠꓴ ꓪꓽ ꓕꓱ ꓟꓬ ꓫꓵꓽ ꓬꓰˍ ꓕꓯ ꓠꓽ ꓮ ꓕꓯˍ ꓟꓲ ꓟꓽ ꓡꓱꓸ ꓙꓰ ꓙꓰ ꓣꓳ ꓢꓲ ꓒꓽ ꓐꓰ ꓚꓬꓴ ꓙ ꓢꓴ ꓬꓰ-ꓢꓴ ꓙꓲ-ꓢꓴ ꓕꓲ ꓞꓲꓼ ꓕꓲ ꓑ ꓟ ꓗꓴꓷꓼ ꓗꓪ ꓗꓽ ꓔ ꓓꓴ ꓟꓽ ꓙꓳ ꓙꓳ ꓠꓴ ꓪꓽ ꓔꓯ ꓓꓴꓽ ꓡꓰ ꓝꓲˍ ꓥꓳ꓿ ꓬꓲꓼ ꓤ ꓠꓬꓲ ꓤ ꓐꓴ ꓫꓵꓽ ꓤ ꓪꓳꓽ ꓤ ꓐꓴ ꓠꓬꓲꓸ ꓠꓬꓲ ꓣꓳ ꓐꓹ ꓐ ꓪꓴ-ꓢ ꓔꓯ ꓦ ꓡꓱˍ ꓟ ꓬꓰ-ꓢꓴ ꓙꓲ-ꓢꓴ ꓔꓯ ꓙꓵꓽˍ ꓟ ꓬꓲ ꓢꓲ ꓤ ꓬꓲ ꓤ ꓠꓱ ꓬꓰˍ ꓟ ꓕꓱ ꓟ ꓠꓬ ꓣꓳ ꓟꓲ ꓠꓯ ꓕꓱ ꓟ ꓗꓪ ꓔꓲ ꓔꓬ ꓓꓴ ꓥ꓿ ꓟꓽ ꓥ꓿ ꓬꓲꓼ ꓤ ꓠꓬꓲ ꓤ ꓐꓴ ꓣꓳ ꓠꓬ ꓡ ꓠꓹ ꓟ ꓟꓴꓽ ꓗꓪ ꓕꓯꓽ ꓢꓲ ꓗꓪ ꓪꓴ-ꓢ ꓡꓰ ꓙꓽ ꓖꓶ ꓔ ꓟ ꓗꓴꓷꓼ ꓗꓪ ꓮꓸ ꓓꓲꓽ ꓗꓹ ꓛꓲˍ ꓟ ꓶꓼ ꓙꓳˍ ꓟ ꓗꓴꓷꓼ ꓗꓪ ꓙꓰ ꓠꓹ ꓟ ꓥ ꓡꓳ꓿ ꓥ ꓟꓽ ꓥ ꓬꓲꓼ ꓤ ꓠꓬꓲ ꓤ ꓐꓴ ꓥ ꓪꓴ-ꓢ ꓔꓯ ꓦ ꓡꓱ ꓫꓬ ꓠꓲ ꓕꓱ ꓗꓪ ꓟꓲ ꓠꓯ ꓔꓲ ꓠꓬꓹ ꓦꓬ ꓥꓳ꓾ ꓟꓲ ꓠꓯ ꓕꓱ ꓗꓪ ꓔꓲ ꓔꓬ ꓒꓬꓹ ꓥꓳ ꓐꓯ ꓢꓴ ꓙꓳˍ ꓥ ꓢꓲ ꓟꓽ ꓙꓳ ꓟ ꓕꓲ ꓠꓬꓲ ꓗꓸ ꓡꓰ ꓕꓲ ꓠꓬꓲ ꓟꓴꓽ ꓗꓪ ꓗꓪ ꓗꓴꓷꓼ ꓗꓪ ꓗꓹ ꓛꓲˍ ꓟ ꓶꓼ ꓙꓳˍ ꓟ ꓫꓵꓻˍ ꓟ ꓠꓹ ꓟ ꓟꓽ ꓙꓳˍ ꓟ ꓟꓵꓽ ꓗꓪ ꓛꓲ ꓠꓹ ꓟ ꓙꓰ ꓠꓹ ꓟ ꓙꓽ ꓖꓶ ꓔꓬ ꓢꓴˍ ꓡꓰ ꓥ ꓡꓳ꓿ ꓬꓲꓼ ꓤ ꓠꓬꓲ ꓤ ꓐꓴ ꓥ ꓟꓽ ꓥ꓿ ꓖꓳ ꓡꓱ ꓥ ꓟꓲ ꓬꓲꓼ ꓧꓪꓸ ꓛꓲ ꓓꓴ ꓬꓲꓼ ꓤ ꓠꓬꓲ ꓤ ꓐꓴ ꓖꓳ ꓠꓬꓲ ꓟꓸ ꓟꓲ ꓕꓲ ꓟꓳꓼ ꓔꓯ ꓐꓯ ꓠꓲꓹ ꓫꓵˍ ꓟ ꓠꓬ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓕꓱ ꓡꓱ ꓐꓯ ꓠꓲꓹ ꓫꓵˍ꓿ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ꓿ ꓠꓬꓲꓸ ꓠꓬꓲ ꓣꓳ ꓮꓽ ꓙꓵ ꓕꓲ ꓟꓲ ꓠꓯ ꓡꓱꓸꓼ ꓗꓪ ꓟ ꓦ ꓡꓱ ꓢꓴ ꓮꓽ ꓙꓵ ꓔꓯ ꓡꓳꓸ ꓠꓬꓲˍ ꓕꓯ ꓪꓴ-ꓢ ꓟꓲꓽ ꓙꓬ ꓗꓪ ꓙꓰ ꓠꓲꓹ ꓫꓵˍ ꓡꓳ꓿ ꓟꓴꓽ ꓗꓪ ꓗꓴꓷꓼ ꓗꓪ ꓔꓬ ꓠꓲꓹ ꓫꓵˍ ꓡꓳ꓿ ꓪꓴ-ꓢ ꓔꓬ ꓟ ꓟꓴꓽ ꓗꓪ ꓛꓲ ꓠꓲꓹ ꓫꓵˍ ꓡꓳ꓿ ꓥ ꓟꓽ ꓥ꓿ ꓮ ꓟꓶ ꓟꓲ ꓠꓯ ꓗꓪ ꓔꓬ ꓕꓯ ꓬꓲꓼ ꓤ ꓠꓬꓲ ꓤ ꓐꓴ ꓓꓴꓽ ꓙꓽ ꓠꓬꓲ ꓦꓲ ꓟꓶˍ ꓟ ꓥ ꓫꓸ ꓙꓵˍ ꓟ ꓥꓳ ꓐꓯ ꓡꓰ ꓐꓯ ꓖꓴ ꓟꓽ ꓓ ꓕꓲ ꓧꓪꓹ ꓕꓲ ꓧꓪꓹ ꓪꓴꓸ ꓓꓴ ꓡꓰ ꓕꓯ ꓟꓽ ꓘꓴ ꓗꓪ ꓛꓲ ꓔꓳꓹ ꓜꓳꓽ ꓫꓵꓽ ꓖꓶ ꓙꓳˍ ꓬꓲꓼ ꓤ ꓠꓬꓲ ꓤ ꓐꓴ ꓕꓱ ꓡꓱ ꓗꓹ ꓕꓯ ꓡ ꓞꓳ ꓕꓲ ꓐꓱ ꓐꓱ ꓮ ꓡꓲ ꓓꓴꓽ ꓙꓽ ꓡ꓿ ꓳ ꓢꓲ ꓒꓽ ꓬꓰ-ꓢꓴ ꓕꓲ ꓝꓮꓲ ꓕꓲ ꓣꓳ ꓡ ꓐꓯ ꓗꓹ ꓛꓲ ꓠꓲ ꓕꓲ ꓧꓪꓹ ꓟꓽ ꓓꓴꓽ ꓙꓽ ꓬꓲꓼ ꓤ ꓠꓬꓲ ꓤ ꓐꓴ ꓓꓴꓽ ꓙꓽ ꓑꓲꓸ ꓫꓵꓽ ꓡꓰ ꓙꓳ ꓟꓽ ꓙꓳ꓿ ꓙꓳˍ ꓡꓳ꓿ ꓖꓳ ꓡꓱ ꓠꓬꓲ ꓣꓳ ꓠꓬ ꓪꓴ-ꓢ ꓡꓰ ꓙꓽ ꓖꓶ ꓔ ꓟ ꓗꓴꓷꓼ ꓗꓪ ꓔꓬ ꓠꓲꓹ ꓫꓵ ꓢꓴˍ ꓡꓰ ꓥ ꓡꓳ꓿ ꓮꓽ ꓟ ꓥ ꓟꓲ ꓟꓲ ꓠꓯ ꓕꓱ ꓟ ꓗꓪ ꓔꓬ ꓒꓲ ꓠꓲꓹ ꓟꓽ ꓫꓵ꓿ ꓖꓳ ꓡꓱ ꓠꓬꓲ ꓣꓳ ꓮ ꓡꓲ ꓬꓲ ꓪ ꓢꓲ ꓫꓬ ꓕꓳ ꓗꓪ ꓡꓳꓸ ꓠꓬꓲˍ ꓕꓯ ꓗꓽ ꓔ ꓓꓴ ꓟꓽ ꓙꓳ ꓢꓴ ꓬꓰ ꓠꓽ ꓔ꓿ ꓪꓴ-ꓢ ꓟꓲꓽ ꓙꓬ ꓗꓪ ꓗꓽ ꓔ ꓓꓴ ꓙꓳ ꓡꓰ ꓥꓳ ꓐꓯ ꓠꓬ ꓮ ꓡꓲ ꓗꓷ ꓡꓰ꓿ ꓡꓳ ꓟꓲ ꓥꓪ ꓙꓳ ꓕꓲ ꓘꓶꓽ ꓐꓯ ꓠꓲ ꓔꓳꓹ ꓐꓰ ꓑꓮꓲ ꓡꓰ ꓥ ꓥ ꓟ ꓥ ꓬꓲꓼ ꓤ ꓠꓬꓲ ꓤ ꓐꓴ ꓮ ꓕꓲ ꓕꓲ ꓣꓳ ꓟ ꓠꓽ ꓖꓲ ꓣꓳ ꓟ ꓖꓳ ꓡꓱ ꓠꓬꓲ ꓠꓬꓲꓸ ꓠꓬꓲ ꓪꓴ-ꓢ ꓡꓰ ꓙꓽ ꓖꓶ ꓔ ꓟ ꓗꓴꓷꓼ ꓗꓪ ꓪꓴ-ꓢ ꓟꓲꓽ ꓙꓬ ꓗꓪ ꓗꓽ ꓔ ꓓꓴ ꓟꓽ ꓙꓳ ꓠꓹ ꓟ ꓣꓳ ꓬꓰ ꓠꓹ ꓟ ꓠꓬ ꓢꓲ ꓫꓬ ꓕꓳ ꓕꓲ ꓑꓶꓸ ꓡꓱꓸꓼ ꓗꓪ ꓙꓳˍ ꓥ ꓬꓲꓼ ꓤ ꓠꓬꓲ ꓤ ꓐꓴ꓿ ꓖꓳ ꓡꓱ ꓕꓲ ꓙꓲ ꓗꓪ ꓢꓳ ꓖꓴ ꓟꓽ ꓓ꓿ ꓖꓳ ꓠꓬꓲ ꓟꓴꓽ ꓗꓪ ꓗꓴꓷꓼ ꓗꓪ ꓪꓴ-ꓢ ꓡꓰ ꓙꓽ ꓖꓶ ꓔ ꓟ ꓗꓴꓷꓼ ꓗꓪ ꓛꓲ ꓠꓹ ꓟ ꓑꓲ ꓠꓹ ꓟ ꓕꓱ ꓟ ꓠꓬ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓮꓽ ꓙꓵ ꓡꓱꓸꓼ ꓬꓰ ꓓꓳ ꓡꓰꓳ꓿ ꓬꓲꓼ ꓤ ꓠꓬꓲ ꓤ ꓐꓴ ꓙꓽ ꓖꓶ ꓓꓳ ꓡꓰꓳ꓿ ꓣꓳ ꓠꓬ ꓖꓳ ꓕꓲ ꓚꓱꓹ ꓔꓯ ꓚꓬꓹ ꓓꓴ ꓥꓳ꓿ ꓥ ꓟꓽ ꓥ꓾ ꓧꓪ ꓓꓴ ꓥꓳ꓿ ꓖꓳ ꓕꓲ ꓚꓱꓹ ꓔꓯ ꓚꓬꓹ ꓢꓲ ꓧꓪ ꓢꓲ ꓖꓼ ꓠꓹ ꓟ ꓢꓯꓼ ꓕꓴ ꓠ ꓗꓹ ꓡꓳ꓿ ꓥ ꓟꓽ ꓥ꓾ ꓬꓲꓼ ꓤ ꓠꓬꓲ ꓤ ꓐꓴ ꓓꓵꓽ ꓙ ꓠꓬꓲ ꓢꓲ ꓒꓽ ꓬꓰ-ꓢꓴ ꓙꓲ-ꓢꓴ ꓠꓬ ꓪꓴ-ꓢ ꓔꓬ ꓟ ꓮꓽ ꓘꓶꓸ ꓒꓬꓱꓼˍ ꓟ ꓮꓽ ꓘꓶꓸ ꓗꓹ ꓛꓲˍ ꓟ ꓕꓲ ꓞꓲꓼ ꓕꓲ ꓔꓯꓸ ꓟ ꓗꓴꓷꓼ ꓗꓪ ꓛꓲ ꓠꓹ ꓟ ꓕꓱ ꓟ ꓠꓬ ꓬꓰ-ꓢꓴ ꓙꓲ-ꓢꓴ ꓡꓰ ꓮꓽ ꓙꓵ ꓡꓱꓸꓼ ꓣꓳ ꓐꓱ ꓶ ꓙꓽ ꓖꓶ ꓓꓳ ꓡꓰꓳ꓾ ꓣꓳ ꓐꓱ ꓶ ꓬꓰ ꓓꓳ ꓡꓰꓳ꓿ ꓖ ꓶ ꓡ ꓞꓳ ꓕꓱ ꓟ ꓔꓯ ꓕꓲ ꓧꓪꓹ ꓕꓲ ꓧꓪꓹ ꓡꓳ ꓟꓲ ꓠꓲꓹ ꓐꓯ ꓠꓬ ꓮꓽ ꓘꓪ ꓬꓰ ꓐꓯˍ ꓟ ꓥ꓿ ꓢꓲ ꓒꓽ ꓬꓰ-ꓢꓴ ꓡꓰ ꓬꓰ ꓓꓳ ꓡꓰꓳ ꓫꓬꓹ ꓠꓲ ꓥꓪ ꓠꓽ ꓮꓸ ꓫꓵ ꓡꓰ ꓬꓰ ꓟꓽ ꓛꓵ ꓓꓴꓽ ꓙꓽ ꓢꓴ ꓖꓶ ꓙꓳˍ ꓥ ꓢꓶ ꓬꓲꓼ ꓤ ꓠꓬꓲ ꓤ ꓐꓴ꓿ ꓓꓴ ꓪꓴꓸ ꓟ ꓓꓴꓽ ꓙꓽ ꓓꓴ ꓠꓬꓲꓽ ꓚꓱꓹ ꓙꓳˍ꓿ ꓣꓳ ꓬꓲ ꓟꓽ ꓐ ꓡ ꓟ ꓥ꓾ ꓣꓳ ꓟꓽ ꓐ ꓡ ꓟ ꓮꓽ ꓙꓵ ꓠꓬ ꓢꓲ ꓒꓽ ꓬꓰ-ꓢꓴ ꓙꓲ-ꓢꓴ ꓡꓰ ꓬꓰ ꓓꓳ ꓡꓰꓳ꓿ ꓖꓳ ꓡꓱ ꓥ ꓟꓲ ꓣꓳ ꓬꓰ ꓠ ꓔ ꓟ ꓕꓱ ꓟ ꓠꓬ ꓣꓳ ꓬꓰ ꓠ ꓗꓹ ꓥ꓿ ꓖꓳ ꓡꓱ ꓠꓬꓲ ꓕꓱ ꓕꓲ ꓙꓵꓹ ꓗꓪ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓔꓯ ꓟꓳꓸ ꓔꓲ ꓖꓳ ꓡꓱ ꓓꓴꓽ ꓙ ꓠꓬꓲ ꓡꓯ꓿ ꓬꓲ ꓪꓴꓸ ꓕꓲ ꓘꓶꓽ ꓗꓪ ꓘꓴꓽ ꓔ ꓟ ꓐꓰ ꓢꓲ ꓔ ꓟ ꓚꓱꓹ ꓔꓯ ꓞꓶꓻ ꓠꓯꓹ ꓡꓳ꓿ ꓥ ꓠꓬ ꓢꓯꓼ ꓕꓴ ꓠꓯꓹ ꓡꓳ꓿ ꓠꓬꓲꓸ ꓠꓬꓲ ꓣꓳ ꓔꓯ ꓘꓴꓻ ꓢꓴ ꓮꓽ ꓟ ꓥ꓾ ꓣꓳ ꓐꓹ ꓐ ꓪꓴ-ꓢ ꓥ ꓡꓳ꓿ ꓣꓳ ꓐꓹ ꓐ ꓪꓴ-ꓢ ꓥ ꓡꓳ꓿ 1 ꓘꓳ-ꓡꓲ-ꓕꓳ ꓕꓳ 1 ꓕꓱ 9 ꓝꓲꓸ ꓗꓪ ꓖꓶ ꓙꓳˍ꓿ ꓪꓴ-ꓢ ꓠꓬ ꓦ ꓡꓱ ꓐꓳ ꓢꓴ ꓥꓳ꓿ ꓦ ꓡꓱ ꓐꓳ ꓢꓴ ꓥ ꓢꓲ ꓠꓬꓲ ꓬꓰ-ꓢꓴ ꓙꓲ-ꓢꓴ ꓔꓯ ꓙꓻ ꓡꓯꓽ ꓘꓳ ꓠꓹ ꓟ ꓗꓪ ꓓꓴ ꓡꓰ ꓠꓹ ꓟ ꓠꓬꓲꓸ ꓠꓬꓲ ꓐꓹ ꓐ ꓪꓴ-ꓢ ꓡꓰ ꓣꓳ ꓔꓯ ꓘꓴꓻ ꓔ ꓡꓳ꓿ ꓖꓳ ꓟ ꓐꓳ ꓠꓴ ꓠꓬꓲ ꓣꓳ ꓔꓯ ꓘꓴꓻ ꓔ ꓟ ꓘꓴꓽ ꓠꓯꓸꓼ ꓗꓪ ꓣꓳ ꓔꓯ ꓢꓲ ꓔ ꓟ ꓘꓴꓽ ꓠꓯꓸꓼ ꓗꓪ ꓣꓳ ꓕꓱ ꓡꓱ ꓕꓲ ꓧꓪꓹ ꓖꓳ ꓡꓱ ꓓꓴꓽ ꓙꓽ ꓠꓬꓲ ꓗꓷ ꓕꓯ ꓣꓳ ꓓꓻˍ ꓟ ꓑꓶꓸ ꓓꓴ ꓣꓳ ꓟꓲ ꓓꓳꓽ ꓙꓳˍ ꓟ ꓑꓶꓸ ꓓꓴ ꓥ꓿ ꓥꓳ ꓣꓳ ꓘꓴꓻ ꓒꓵꓽˍ ꓟ ꓑꓶꓸ ꓓꓴ ꓢꓲ ꓒꓵꓽˍ ꓟ ꓑꓶꓸ ꓓꓴ ꓣꓳ ꓔꓯ ꓢꓲ ꓔ ꓟ ꓟꓽ ꓥ꓿ ꓬꓲꓼ ꓤ ꓬꓲꓼ ꓤ ꓐꓴ ꓮ ꓓꓯ ꓬꓲ ꓪꓽ ꓗꓪ ꓐꓰ ꓝꓸ ꓩꓴ ꓡ ꓟ ꓔꓯ ꓓꓴꓽ ꓙꓽ ꓠꓬꓲˍ ꓕꓯ ꓠꓬ ꓦꓵꓻ ꓕꓲ ꓘꓴꓸ ꓡꓰ ꓣꓳ ꓠꓬ ꓮꓸ ꓫꓵ ꓐꓯ ꓝꓴꓲ ꓙꓳ ꓢꓴ ꓥ ꓡꓳ꓿ ꓟꓽ ꓒꓵꓽˍ ꓟ ꓡ ꓞꓳ ꓥꓳ꓿ ꓖꓳ ꓡꓱ ꓥ ꓟꓲ ꓪꓴ-ꓢ ꓬꓲ ꓡꓰ ꓚꓰꓼ ꓔ ꓟ ꓡꓯꓼ ꓟꓬꓱꓽ ꓥ ꓟ ꓑꓶꓸ ꓓꓴ ꓣꓳ ꓘꓴ ꓟꓽ ꓒꓵꓽˍ ꓟ ꓢꓲ ꓟꓽ ꓒꓵꓽˍ ꓟ ꓡ ꓞꓳ ꓥ ꓡ ꓐꓯˍ ꓟꓲ ꓠꓬꓲꓸ ꓠꓬꓲ ꓐꓹ ꓐ ꓪꓴ-ꓢ ꓡꓰ ꓣꓳ ꓔꓯ ꓢꓲ ꓖꓶ ꓡ ꓟ ꓑꓶꓸ ꓓꓴ ꓣꓳ ꓔꓯ ꓘꓴ ꓖꓶ ꓡ ꓟ ꓑꓶꓸ ꓓꓴ ꓪꓴ-ꓢ ꓤ ꓠꓱ ꓒꓬꓱꓼ ꓡ ꓟ ꓙꓲ ꓪꓽ ꓓꓽ ꓟ ꓣꓳ ꓟꓶ ꓡꓰꓳ꓿ ꓮ ꓟꓯ꓿ ꓥ ꓟ ꓥ ꓬꓲꓼ ꓤ ꓠꓬꓲ ꓤ ꓐꓴ ꓓꓵꓽ ꓙ ꓠꓬꓲ ꓠꓬꓲꓸ ꓠꓬꓲ ꓣꓳ ꓮꓽ ꓐꓽˍ ꓟ ꓡꓰ ꓣꓳ ꓔꓯ ꓦꓵꓽ ꓔ ꓥꓳ꓿ ꓖꓳ ꓠꓬꓲ ꓣꓳ ꓠꓬ ꓮꓽ ꓐꓽˍ ꓟ ꓔꓯ ꓮꓽ ꓐꓽˍ ꓟ ꓟꓽ ꓥ ꓣꓳ ꓐꓯ ꓐ ꓡꓯ꓿ ꓐꓯ ꓔꓬ ꓥꓪ ꓟꓽ ꓐꓯ ꓥꓪ ꓘꓶꓸ ꓠꓲꓹ ꓠꓴ ꓟ ꓮꓽ ꓐꓽˍ ꓟ ꓩ-ꓓ-ꓢ ꓓꓯꓹ ꓗꓪ ꓮ ꓡꓲ ꓐꓯ ꓮꓽ ꓐꓽˍ ꓟ ꓜꓶꓻ ꓙꓳ ꓟꓯꓻ ꓙꓳ ꓝꓲ ꓬꓲ ꓦ ꓧꓳꓽ ꓔꓬ ꓝꓲ ꓮꓽ ꓙꓵ ꓢꓴ ꓖꓳ ꓡꓱ ꓐꓯˍ ꓟ ꓥ꓿ ꓖꓳ ꓠꓬꓲꓸ ꓠꓬꓲ ꓣꓳ ꓐꓹ ꓐ ꓪꓴ-ꓢ ꓣꓳ ꓮꓽ ꓐꓽ ꓠꓬ ꓣꓳ ꓐꓹ ꓐ ꓪꓴ-ꓢ ꓥꓳ꓿ ꓖꓳ ꓠꓬꓲꓸ ꓠꓬꓲ ꓣꓳ ꓮ ꓡꓲ ꓬꓰ ꓙꓲꓽ ꓙꓳ꓾ ꓣꓳ ꓔꓯ ꓘꓴ ꓔ ꓟ ꓚꓱꓹ ꓕꓱ ꓟ ꓔꓯ ꓢꓷꓸ ꓙꓲꓽ ꓙꓳ꓿ ꓣꓳ ꓔꓯ ꓢꓲ ꓔ ꓟ ꓚꓱꓹ ꓗꓪ ꓢꓷꓸ ꓙꓲꓽ ꓙꓳ ꓥ꓿ ꓕꓲ ꓕꓲ-ꓢ-ꓡꓱ-ꓠꓲ ꓕꓳ 4 ꓕꓱ 7 ꓝꓲꓸ ꓗꓪ ꓡꓰ ꓐꓯ ꓣꓳ ꓔꓯ ꓘꓴ ꓔ ꓟ ꓕꓱ ꓟ ꓠꓬ ꓬꓲꓼ ꓤ ꓠꓬꓲ ꓤ ꓐꓴ꓿ ꓖꓳ ꓗꓪ ꓡꓰ ꓐꓯ ꓦ ꓥ꓾ ꓟꓽ ꓢꓲ ꓟꓽ ꓫꓬ ꓟ ꓗꓪ ꓞꓳ ꓙꓳ ꓠꓹ ꓟ ꓪꓴ-ꓢ ꓡꓰ ꓘꓴ ꓔ ꓟ ꓟꓽ ꓥ ꓕꓱ ꓡꓱ ꓐꓯ꓿ ꓣꓳ ꓔꓯ ꓠꓬ ꓢꓲꓽ ꓫꓬ ꓟ ꓗꓪ ꓞꓳ ꓙꓳ ꓠꓹ ꓟ ꓘꓴ ꓔ ꓡꓳ꓿ ꓖꓳ ꓡꓱ ꓠꓬꓲ ꓠꓬꓲꓸ ꓠꓬꓲ ꓣꓳ ꓣꓳ ꓔꓯ ꓘꓴ ꓔ ꓟ ꓚꓱꓹ ꓔꓯ ꓣꓳ ꓢꓷꓸ ꓔꓬ ꓟꓽ ꓢꓷꓸ ꓔꓬ ꓣꓳ ꓚꓲ ꓛꓬ ꓗꓷ ꓔꓯ ꓕꓶꓹ ꓓꓴꓽ ꓙ ꓠꓬꓲ ꓡꓯ꓿ ꓖꓳ ꓡꓱ ꓢꓲ ꓠꓬꓲ ꓥꓪ ꓖꓳ ꓓꓱ ꓕꓱ ꓟ ꓥꓪ ꓫꓱꓽ ꓔꓬ ꓟ ꓥꓪ ꓬꓰ ꓔꓬ ꓟ ꓟꓬꓱꓽ ꓕꓱ ꓟ ꓠꓬ ꓘꓴ ꓔ ꓟ ꓬꓲ ꓢꓲ ꓒꓽ ꓬꓲ ꓫꓱꓹ ꓬꓲ ꓠꓲꓹ ꓡꓶꓽ ꓬꓲ ꓚꓱꓹ ꓔꓯ ꓧꓳꓹ ꓟꓽ ꓧꓳꓹ꓿ ꓥ ꓠꓬ ꓣꓳ ꓠꓬ ꓟꓽ ꓙꓲˍ ꓟ ꓟꓽ ꓫꓬꓹ ꓟ ꓘꓴ ꓠꓯꓸꓼ ꓗꓪ ꓣꓳ ꓞꓳ ꓙꓳ ꓔꓬ ꓣꓳ ꓓꓴꓽ ꓙ ꓠꓬꓲ ꓡꓯ꓿ ꓐꓹ ꓐ ꓪꓴ-ꓢ ꓠꓬ ꓣꓳ ꓔꓯ ꓘꓴ ꓔ ꓟ ꓕꓱ ꓟ ꓠꓬ ꓟꓽ ꓙꓲˍ ꓟ ꓗꓪ ꓣꓳ ꓔꓯ ꓔꓬ ꓠꓹ ꓟ ꓟꓽ ꓥ꓿ ꓢꓲꓽ ꓫꓬ ꓟ ꓗꓪ ꓐꓯ ꓠꓲꓹ ꓫꓵˍ ꓟ ꓠꓬ ꓪꓴ-ꓢ ꓐꓯ ꓘꓶ ꓠꓯꓸꓼ ꓗꓪ ꓔꓬ ꓠꓹ ꓟ ꓥ ꓡꓳ ꓐꓰ ꓟꓸ ꓟꓲ ꓕꓱ ꓟ ꓗꓪ ꓐꓰ ꓕꓱ ꓡꓱ ꓣꓳ ꓔꓯ ꓕꓱ ꓡꓱ ꓠꓬꓲꓸ ꓖꓶ ꓡ꓿ ꓖꓳ ꓟ ꓑꓳꓸ ꓠꓬꓲ ꓠꓬꓲꓸ ꓠꓬꓲ ꓣꓳ ꓮ ꓡꓲ ꓗꓪ ꓞꓳ ꓙꓳ ꓔꓬ ꓞꓳ ꓡꓯꓸ ꓪꓽ ꓡꓯꓸ ꓐꓴ ꓥꓪ ꓮ ꓡꓲ ꓕꓲ ꓙꓶꓹ ꓗꓪ ꓮ ꓡꓲ ꓕꓲ ꓟꓳꓻ ꓗꓪ ꓮ ꓡꓲ ꓕꓲ ꓙꓶꓹ ꓗꓪ ꓞꓳ ꓙꓳ ꓔꓬ ꓐꓯˍ ꓟ ꓣꓳ ꓚꓲ ꓛꓬ ꓖꓶ ꓓꓴ ꓡꓰ ꓓꓴꓽ ꓙ ꓠꓬꓲ ꓡꓯ꓿ ꓬꓰ-ꓩꓴ-ꓢꓳ ꓕꓳ 1 ꓕꓱ 4 ꓝꓲꓸ ꓗꓪ ꓐꓯ ꓕꓯ ꓠꓬ ꓣꓳ ꓔꓯ ꓠꓬ ꓪꓴ-ꓢ ꓟꓲꓽ ꓙꓬ ꓗꓪ ꓔꓱꓹ ꓜꓳꓽˍ ꓟ ꓐꓰ ꓓꓰ ꓖꓴ ꓟꓽ ꓙꓳ ꓠꓹ ꓟ ꓒꓬꓱꓼ ꓡ ꓠꓹ ꓟ ꓟꓵ ꓟꓽ ꓔꓶꓸ ꓟꓲꓸ ꓟꓽ ꓔꓶꓸ ꓕꓯ ꓡꓰ ꓣꓳ ꓔꓯ ꓢꓲ ꓔ ꓡꓳ ꓕꓱ ꓡꓱ ꓐꓰ꓿ ꓖꓳ ꓟ ꓑꓳꓸ ꓓꓴ ꓠꓬꓲ ꓠꓬꓲꓸ ꓠꓬꓲ ꓣꓳ ꓮ ꓡꓲ ꓕꓲ ꓣꓳ ꓥ ꓟꓲ ꓣꓳ ꓔꓯ ꓢꓲ ꓔ ꓟ ꓐꓰ ꓣꓳ ꓔꓯ ꓘꓴ ꓔ ꓟ ꓚꓱꓹ ꓗꓪ ꓢꓷꓸ ꓡꓰ ꓝꓲ ꓢꓯꓼ ꓕꓳ ꓪ ꓝꓲ꓿ ꓐꓹ ꓐ ꓪꓴ-ꓢ ꓠꓲ ꓣꓳ ꓔꓯ ꓢꓲ ꓔ ꓟ ꓠꓬ ꓔꓱꓹˍ ꓟ ꓗꓪ ꓔꓬ ꓠꓹ ꓟ ꓥ꓾ ꓔꓱꓹ ꓜꓳꓽˍ ꓟ ꓗꓪ ꓔꓬ ꓠꓹ ꓟ꓾ ꓔꓱꓹ ꓜꓳꓽ ꓢꓴ ꓬꓰ ꓠꓹ ꓟ꓾ ꓔꓱꓹˍ ꓟ ꓬꓰ ꓠꓹ ꓟ ꓥꓳ꓿ ꓓꓲ ꓖꓴ ꓕꓼ ꓖꓴ ꓟꓽ ꓙꓳ ꓠꓹ ꓟ ꓣꓳ ꓔꓯ ꓢꓲ ꓔ ꓡꓳ꓿ ꓖꓳ ꓡꓱ ꓥ ꓟꓲ ꓫꓬꓹ ꓧꓪ ꓤ ꓐꓴ ꓬꓲꓼ ꓤ ꓠꓬꓲ ꓤ ꓐꓴ ꓕꓲ ꓧꓪꓹ ꓕꓲ ꓧꓪꓹ ꓣꓳ ꓠꓬ ꓣꓳ ꓔꓯ ꓘꓴ ꓔ ꓟ ꓚꓱꓹ ꓔꓯ ꓟꓲ ꓡꓲ ꓗꓷ꓾ ꓣꓳ ꓔꓯ ꓢꓲ ꓔ ꓟ ꓚꓱꓹ ꓔꓯ ꓟꓲ ꓡꓲ ꓗꓷ ꓢꓲ ꓟꓽ ꓙꓲ ꓟꓽ ꓜꓳꓽˍ ꓟ ꓗꓪ ꓔꓬ ꓟ ꓕꓱ ꓡꓱ ꓫꓵꓽˍ ꓟꓲ꓾ ꓫꓱꓽ ꓙꓰˍ ꓟ ꓕꓱ ꓡꓱ ꓫꓵꓽˍ ꓟꓲ ꓗꓷ ꓡꓰ ꓗꓴˍ ꓥ꓿ ꓗꓷ ꓡꓰ ꓔꓬ ꓢꓴˍ ꓟꓲ ꓙꓳˍ ꓡꓳ꓿ ꓬꓲꓼ ꓤ ꓠꓬꓲ ꓤ ꓐꓴ ꓣꓳ ꓧꓪꓸ ꓛꓲ ꓡꓯ ꓐꓰ ꓕꓱ ꓡꓰ ꓬꓲꓼ ꓠꓬꓲꓸ ꓖꓶ ꓡꓯꓽ ꓘꓳ ꓠꓲꓹ ꓫꓵˍ ꓟ ꓥꓳ꓿ ꓖꓳ ꓟ ꓐꓴ ꓠꓬꓲ ꓣꓳ ꓓꓲ ꓖꓴ ꓟꓽ ꓙꓳ ꓢꓴ ꓒꓬꓱꓼ ꓡ ꓠꓹ ꓟ ꓣꓳ ꓢꓯꓼ ꓕꓳ ꓓꓴ ꓬꓰ ꓡꓯ꓿ 1 ꓑꓲ-ꓕꓱ ꓕꓳ 1 ꓕꓱ 15 ꓝꓲꓸ ꓗꓪ ꓣꓳ ꓔꓯ ꓘꓴ ꓢꓴ ꓣꓳ ꓢꓲ ꓒꓽ ꓠꓬ ꓡꓰ ꓗꓹ ꓐꓯ ꓢꓲꓽ ꓫꓬ ꓟ ꓥ ꓟ ꓡꓰ ꓐꓰ ꓠꓴ ꓪꓽ ꓥ ꓟꓲ ꓢꓲꓽ ꓫꓬ ꓟ ꓥ ꓟ ꓡꓰ ꓐꓰ ꓢꓲꓽ ꓢꓲꓽ ꓫꓬ ꓫꓬ ꓡꓰ ꓡꓰ ꓐꓯ ꓞꓳ ꓙꓳ ꓐꓰ ꓞꓳ ꓙꓳ ꓐꓯ ꓟ ꓠꓬ ꓣꓳ ꓬꓲ ꓠꓲꓹ ꓫꓵˍ ꓟ ꓡꓰ ꓐꓰ ꓣꓳ ꓮ ꓡꓲ ꓬꓲ ꓜꓳꓽ ꓮ ꓡꓲ ꓬꓰ ꓐꓯ ꓟ ꓟꓽ ꓥ꓿ ꓪꓴ-ꓢ ꓠꓲꓹ ꓡꓶꓽ ꓔꓯ ꓧꓳꓹ ꓡꓰ ꓝꓲ꓾ ꓪꓴ-ꓢ ꓚꓱꓹ ꓔꓯ ꓧꓳꓹ ꓡꓰ ꓝꓲ꓾ ꓪꓴ-ꓢ ꓠꓲꓹ ꓟ ꓔꓯ ꓧꓳꓹ ꓡꓰ ꓝꓲ꓾ ꓪꓴ-ꓢ ꓓꓵꓽ ꓙˍ ꓟ ꓔꓯ ꓧꓳꓹ ꓡꓰ ꓝꓲ ꓡꓯ ꓐꓰ ꓕꓱ ꓡꓰ ꓢꓯꓼ ꓖꓶ ꓡꓯꓽ ꓘꓳ ꓠꓲꓹ ꓫꓵˍ ꓡꓳ꓿ ꓖꓳ ꓠꓬꓲ ꓠꓬꓲꓸ ꓠꓴ ꓥꓪ ꓢꓲꓽ ꓫꓬ ꓟ ꓗꓪ ꓔꓲ ꓞꓳ ꓙꓳ ꓔꓬ꓾ ꓟꓽ ꓫꓬ ꓟ ꓗꓪ ꓔꓲ ꓞꓳ ꓙꓳ ꓔꓬ꓾ ꓠꓴ ꓔꓯ ꓖꓶ ꓥꓪ ꓐꓯ ꓟꓽ ꓠ꓾ ꓥꓪ ꓔꓯ ꓖꓶ ꓠꓴ ꓐꓯ ꓟꓽ ꓠ꓾ ꓣꓳ ꓚꓲ ꓛꓬ ꓢꓷꓸ ꓔꓬ ꓡꓳ꓿ ꓥ ꓟꓽ ꓥ꓾ ꓠꓴ ꓚꓲ ꓛꓬ ꓟꓽ ꓢꓷꓸ ꓟꓽ ꓢꓷꓸ꓾ ꓙꓲˍ ꓟ ꓬꓰˍ ꓟ ꓡꓰ ꓟꓽ ꓓꓴꓽ ꓙꓽ ꓡꓯ꓾ ꓟꓽ ꓙꓲˍ ꓟ ꓬꓰ ꓕꓽ ꓡꓰ ꓮ ꓠꓽ ꓕꓲ ꓡꓰ ꓔꓯ ꓬꓰ ꓟꓽ ꓓ ꓓꓳ ꓐꓯ ꓠꓲ ꓞꓲ ꓤ ꓞꓲ ꓟꓽ ꓓꓴꓽ ꓙꓽ ꓡꓯ꓿ ꓖꓳ ꓟ ꓢꓲꓽ ꓫꓬ ꓟ ꓟꓲꓽ ꓣꓱꓽ ꓫꓵꓽ ꓥꓳ꓿ ꓖꓳ ꓕꓯ ꓠꓴ ꓮ ꓡꓲ ꓬꓰ ꓪ ꓓꓴꓽ ꓙꓽ ꓡꓰꓼ ꓡ ꓠꓹ ꓔ꓿ ꓬꓲ ꓠꓸ ꓗꓷ ꓡꓰ ꓡꓰ ꓐꓯ ꓮ ꓔꓲ ꓡꓰ ꓜꓱꓽ ꓖꓴ ꓐꓯ ꓡꓯ ꓠꓲꓹ ꓞ ꓩꓴ ꓗꓷ ꓠꓹ ꓔ ꓥ ꓟꓽ ꓥ꓿ ꓖꓳ ꓕꓯ ꓢꓲ ꓡꓰ ꓣꓳ ꓠꓬ ꓢꓲꓽ ꓫꓬ ꓟ ꓗꓪ ꓞꓳ ꓙꓳ ꓐ ꓡ ꓡꓳ꓿ ꓢꓲꓽ ꓫꓬ ꓟ ꓗꓪ ꓔꓬ ꓐ ꓡ ꓟ ꓥꓳ꓿ ꓬꓲ-ꓩꓴ-ꓢꓳ ꓕꓳ 4 ꓕꓱ 1 ꓝꓲꓸ 6 ꓝꓲꓸ ꓗꓪ ꓡꓰ ꓐꓯ ꓠꓴ ꓪꓽ ꓔꓯ ꓘꓴ ꓔ ꓟ ꓗꓪ ꓘꓴ ꓒꓴ ꓒꓵꓽ ꓡꓰ ꓞꓳ ꓙꓳ꓿ ꓠꓴ ꓪꓽ ꓔꓯ ꓘꓴ ꓔ ꓟ ꓠꓬ ꓕꓱ ꓡꓱ ꓐꓯ ꓗꓪ ꓮꓽ ꓠꓲꓹ ꓗꓪ ꓫꓵˍ ꓖꓳ ꓗꓪ ꓣꓳ ꓔꓯ ꓘꓴ ꓣꓴ ꓠꓬ ꓣꓳ ꓐꓹ ꓐ ꓪꓴ-ꓢ ꓥꓳ꓿ ꓢꓲ ꓒꓽ ꓬꓰ-ꓢꓴ ꓡꓰ ꓮꓽ ꓙꓵ ꓡꓱꓸꓼ ꓙꓽ ꓖꓶ ꓓꓳ ꓡꓰꓳ꓿ ꓖꓳ ꓠꓬꓲ ꓣꓳ ꓔꓯ ꓘꓴ ꓔ ꓟ ꓘꓴ ꓠꓯꓸꓼ ꓗꓪ ꓥ ꓜꓽꓳ ꓐꓰ ꓐꓯ ꓒꓵꓽ ꓠꓹ ꓟ ꓐꓯ ꓒꓵꓽ ꓢꓴ ꓒꓬꓱꓼ ꓡ ꓠꓹ ꓟ ꓬꓲꓼ ꓪꓴꓸ ꓫꓵ꓿ ꓖꓳ ꓠꓬꓲ ꓖꓳ ꓗꓪ ꓣꓳ ꓔꓯ ꓘꓴ ꓔ ꓟ ꓕꓱ ꓟ ꓠꓬ ꓥꓳ ꓡꓳꓸ ꓓꓴ ꓠꓬꓲ ꓟ ꓐꓯ ꓕꓲ ꓟ ꓡꓰ ꓥꓳ꓿ ꓖꓳ ꓓꓱ ꓡꓰ ꓕꓲ ꓟ ꓥꓳ ꓕꓲ ꓟ ꓬꓲꓼ ꓤ ꓠꓬꓲ ꓤ ꓢꓲꓽ ꓫꓬ ꓟ ꓡꓰ ꓢ ꓟ ꓥ ꓕꓲ ꓟ ꓡꓰ ꓥꓳ꓿ ꓐꓹ ꓐ ꓪꓴ-ꓢ ꓡꓰ ꓕꓲ ꓟ ꓥꓳ꓿ ꓥꓳ ꓡꓳꓸ ꓓꓴ ꓥ ꓟꓲ ꓕꓲ ꓟ ꓗꓪ ꓘꓴ ꓔ ꓟ ꓥ ꓡꓳ꓿ ꓖꓳ ꓠꓬꓲ ꓖꓳ ꓟ ꓔꓯ ꓕꓽ ꓩꓴ ꓗꓷ ꓢꓯꓼ ꓖꓶ ꓡꓯꓽ ꓘꓳ ꓠꓲꓹ ꓫꓵ꓿ ꓣꓳ ꓐꓹ ꓐ ꓥ ꓟꓲ ꓕꓲ ꓟ ꓥ ꓟ ꓐꓴ ꓓꓴ ꓠꓬꓲ ꓢ ꓡꓲ ꓟ ꓧꓪ ꓙꓲ ꓟ ꓙꓳ ꓟ ꓥ꓿ ꓥ ꓟ ꓥ꓿ ꓬꓲ-ꓢꓷ-ꯂꓲ ꓐꓴ ꓔꓯ ꓐꓯ ꓔ ꓥꓪ ꓟꓽ ꓥ ꓠꓬ ꓠꓲꓸ ꓐꓯ ꓢꓲ ꓔꓯ ꓡꓰ ꓐꓯ ꓪꓴꓸ ꓓꓴ ꓕꓱ ꓟꓽ ꓓ ꓦ ꓡꓱ ꓟꓽ ꓓ꓿ ꓠꓬꓲ ꓠꓬꓲ ꓖꓳ ꓟ ꓑꓶꓸ ꓓꓴ ꓣꓳ ꓔꓯ ꓘꓴ ꓔ ꓟ ꓚꓱꓹ ꓔꓯ ꓣꓳ ꓢꓷꓸ ꓡꓰ ꓝꓲ ꓢꓲ ꓢꓯꓼ ꓕꓴ ꓢꓲ ꓠꓬꓲ ꓕꓶꓻ ꓡꓰ ꓝꓲ ꓡꓯ꓿ ꓖꓳ ꓡꓱ ꓠꓬꓲ ꓖꓳ ꓗꓪ ꓠꓴ ꓥꓪ ꓕꓱ ꓡꓱ ꓬꓰ ꓕꓯ ꓠꓬ ꓪꓴ-ꓢ ꓟꓲꓽ ꓙꓬ ꓗꓪ ꓗꓽ ꓔ ꓓꓴ ꓟꓽ ꓙꓳ꓿ ꓖꓳ ꓡꓱ ꓕꓲ ꓗꓪ ꓬꓲ-ꓢꓷ-ꓡꓰ ꓐꓴ ꓔꓯ ꓔꓲ ꓓꓽ ꓓꓵꓽ ꓙ ꓠꓬ ꓠꓲ ꓓꓳ ꓙꓲ ꓕꓳ ꓶ 32 ꓕꓱ ꓘꓴꓽ ꓠꓯꓸꓼ ꓗꓪ ꓖꓶ ꓥꓳ꓾ ꓑ ꓫꓬꓼ ꓵ ꓕꓳ ꓶ 11 ꓕꓱ 4 ꓝꓲ 6 ꓝꓲ ꓗꓪ ꓖꓶ ꓥꓳ꓿ ꓬꓲ-ꓙꓲ ꓟꓴꓽ ꓗꓪ ꓐꓰ ꓬꓲ ꓪꓴꓽ ꓔꓯ ꓘꓴ ꓓꓳ ꓡ ꓢꓴ ꓮꓽ ꓟ ꓥ ꓡ꓿ ꓐꓹ ꓐ ꓪꓴ-ꓢ ꓥꓳ꓿ ꓮ-ꓐ-ꓡ-ꓦ ꓔꓯ ꓞꓳ ꓫꓵꓽ ꓓꓽ ꓟ ꓬꓲ-ꓢꓷ-ꓡꓰ ꓡ ꓞꓳ ꓬꓲ ꓑ ꓫꓬꓼ ꓒꓬꓱꓼ ꓡ ꓠꓹ ꓟ ꓢꓲ ꓓꓴ ꓢꓴ ꓥ ꓟꓲ ꓐꓹ ꓐ ꓪꓴ-ꓢ ꓥꓳ꓿ ꓖꓳ ꓡꓱ ꓥ ꓟꓲ ꓬꓲ-ꓢꓷ-ꓡꓰ ꓐꓴ ꓠꓬ ꓬꓲ ꓪꓽ ꓢꓲ ꓔ ꓟ ꓐꓰ ꓬꓲ ꓪꓽ ꓔꓯ ꓘꓴ ꓔ ꓟ ꓚꓱꓹ ꓔꓯ ꓬꓲ ꓪꓽ ꓟꓽ ꓚ ꓟꓽ ꓢꓷꓸ ꓟ ꓡꓰ ꓐꓰ ꓗꓷ ꓡꓰ ꓟꓽ ꓛꓪ ꓬꓲꓼ ꓤ ꓠꓬꓲ ꓤ ꓐꓴ꓿ ꓮ ꓟꓲ ꓕꓯ ꓥ ꓟꓲ ꓣꓳ ꓔꓲ ꓢꓳ ꓗꓷꓳ꓿ ꓬꓲ ꓡꓳ ꓐꓱ ꓔꓯ ꓠꓬꓲ ꓐꓶ ꓞꓷꓹ ꓡꓰ ꓝꓲ ꓢꓲ ꓠꓲ ꓟꓲ ꓙꓴ ꓫꓱ ꓫꓱ ꓟꓲ ꓩꓴ ꓔꓷꓹ ꓕꓲ ꓖꓼ ꓐꓰ ꓬꓲ ꓪꓽ ꓔꓯ ꓙꓽ ꓙꓰ ꓝꓲ ꓫꓵꓽ꓿ ꓙꓬ ꓖꓴ ꓙ ꓐꓽ ꓗꓪ ꓪꓴ-ꓢ ꓔꓯ ꓒꓳꓹ ꓔꓳꓹˍ ꓡꓳ꓿ ꓙꓬ ꓖꓴ ꓙ ꓐꓽ ꓗꓪ ꓬꓲ ꓪꓽ ꓔꓯ ꓧꓳꓽ ꓢꓴ ꓟꓳ-ꓫꓲ ꓔꓯ ꓡꓰ ꓵ ꓠꓴˍ ꓡꓳ꓿ ꓝꓮꓲ ꓟꓽ ꓞꓲ ꓬꓲ-ꓙꓲ ꓟꓴꓽ ꓗꓪ ꓙꓳˍ ꓟ ꓮꓸ ꓫꓵ ꓔꓯ ꓓꓵꓽ ꓙ ꓮ ꓑꓴ ꓤ ꓔꓯ ꓗꓪ ꓢꓯꓸ ꓑꓳ ꓡꓰ ꓐꓯ ꓕꓲ ꓫꓵꓽ ꓔꓯ ꓟꓽ ꓥ ꓧꓪꓽ ꓡꓴꓽ ꓔꓯ ꓓꓵꓽ ꓙꓳ ꓫꓵꓽ꓿ ꓮ ꓐꓴ ꓕꓲ ꓠꓬꓲ ꓕꓲ ꓠꓬꓲ ꓡꓰ ꓧꓪꓽ ꓥ ꓠꓬꓹ ꓕꓲ ꓟ ꓜꓽ ꓡꓲ ꓜꓽ ꓖꓴ ꓟꓽ ꓔ ꓗꓪ ꓛꓲ ꓟꓲ ꓠꓬꓲꓽ ꓕꓶꓻ ꓛꓲ ꓡꓰ ꓐꓯ꓾ ꓒꓴ-ꓡꓲ ꓗꓪ ꓛꓲ ꓬꓲ ꓪꓽ ꓔꓯ ꓖꓶ ꓙꓽꓳ ꓫꓵꓽ꓿ ꓮꓸ ꓫꓵ ꓐꓯˍ ꓬꓲ ꓪꓽ ꓠꓲꓹ ꓶꓻ ꓡꓰꓳ ꓟꓽ ꓧꓳꓸ ꓟ ꓟꓳ-ꓫꓲꓳ ꓧꓪꓽ ꓙꓳ ꓙꓳ ꓟꓽ ꓠꓽ ꓙꓳ ꓙꓳ ꓠꓲꓹ ꓶꓻ ꓡꓰꓳ ꓟꓽ ꓗꓪ ꓬꓲ ꓙꓲꓽ ꓟꓴꓽ ꓗꓪ ꓥ ꓠꓯ ꓞꓲꓹ ꓟ ꓔꓯ ꓔꓯꓺ ꓔ ꓟ ꓝꓴꓲ ꓠꓯ ꓞꓲ ꓠꓯ ꓕꓳꓽ ꓟ ꓔꓯ ꓡꓰ ꓓꓵꓽ ꓙ꓿ ꓖꓳ ꓟ ꓑꓶꓸ ꓓꓴ ꓠꓬꓲ ꓬꓲ ꓪꓽ ꓡꓲ ꓛꓲ ꓗꓪ ꓡꓰ ꓗꓷ ꓡꓰ ꓪ꓿ ꓪꓴ-ꓢ ꓟꓲꓽ ꓙꓬ ꓗꓪ ꓗꓽ ꓔ ꓓꓴ ꓒꓬꓱꓼ ꓡ ꓟ ꓑꓶꓸ ꓓꓴ ꓡꓲ ꓛꓲ ꓗꓪ ꓮꓽ ꓙꓵ ꓡꓱꓸꓼ ꓫꓵꓻ ꓖꓴ ꓡꓰꓳ꓿ ꓘꓹ-ꓡꓲ ꓐ ꓐꓰ ꓮꓽ ꓟ ꓓꓴꓽ ꓙꓰˍ ꓐꓯ꓾ ꓠꓴ ꓠꓴ ꓬꓲ ꓤ ꓟ ꓬꓳ-ꓫꓴ ꓬꓲ ꓙꓲꓽ ꓟꓴꓽ ꓗꓪ ꓐꓰ ꓡꓻ ꓟ ꓖꓳ ꓠꓬꓲ ꓪꓽ ꓡꓰ ꓘꓶꓸ ꓠꓽ ꓟꓴꓽ ꓗꓪ ꓓꓵꓽ ꓙꓰˍ ꓙꓳ꓿ ꓠꓬꓲꓸ ꓠꓬꓲ ꓣꓳ ꓕꓲ ꓜꓴꓻ ꓟ ꓡꓰ ꓪꓴ-ꓢ ꓡꓰ ꓢꓲ ꓔ ꓟ ꓐꓰ ꓘꓴ ꓔ ꓟ ꓚꓱꓹ ꓔꓯ ꓣꓳ ꓟꓽ ꓢꓷꓸ ꓢꓲ ꓠꓲ ꓗꓪ ꓮꓲ ꓐꓽ ꓢꓲ ꓟ ꓔꓯ ꓡꓰ ꓣꓳ ꓓꓴꓽ ꓙꓽ ꓔꓬ ꓥꓳ ꓐꓯ꓾ ꓣꓳ ꓕꓲ ꓜꓴꓻ ꓟ ꓖꓶ ꓕꓲ ꓠꓬꓲ ꓟ ꓮ ꓠꓬꓲ ꓣꓳ ꓛꓲ ꓛꓲ ꓥ ꓢꓲ ꓖꓳ ꓡꓱ ꓠꓬꓲ ꓣꓳ ꓮꓽ ꓙꓵ ꓢꓴ ꓔꓲ ꓛꓲ ꓠꓹ ꓟ ꓢꓯꓼ ꓕꓴ ꓡꓯ꓿ ꓖꓳ ꓕꓯ ꓠꓬ ꓡꓰ ꓐꓯ꓾ ꓖꓳ ꓕꓯ ꓠꓬ ꓗꓽ ꓔ ꓓꓴ ꓟꓽ ꓙꓳ ꓙꓳ ꓪꓳꓽ ꓡꓯ ꓡꓯ ꓐꓰ ꓡꓰ ꓐꓯ꓾ ꓢꓲ ꓒꓽ ꓡꓰ ꓙꓽ ꓖꓶ ꓔ ꓟ ꓗꓪ ꓓꓵꓽ ꓙꓰˍ ꓥꓳ꓿ ꓪꓳꓽ ꓡꓯ ꓡꓯ ꓐꓰ ꓓꓵꓽ ꓙꓰˍ ꓥꓳ ꓐꓯˍ ꓟ ꓚꓰ ꓥꓳꓽ ꓗꓪ ꓐꓯ ꓕꓯ ꓠꓬ ꓮꓸ ꓫꓵ ꓥ ꓟꓲ ꓟꓽ ꓙꓳ ꓟꓽ ꓗꓷ ꓡꓰ꓾ ꓮꓸ ꓫꓵ ꓥ ꓟꓲ ꓟꓽ ꓛ ꓡꓰ꓾ ꓟꓯꓼ ꓟꓲ ꓑ ꓦ ꓥ ꓟ ꓥ꓿ ꓮꓸ ꓫꓵ ꓑꓲꓸ ꓓꓽ ꓠꓽ ꓖꓶ ꓟꓽ ꓙꓳ꓾ ꓓꓲ ꓓꓴ ꓕꓽ ꓓꓴ ꓕꓲ ꓟ ꓡꓰ ꓟꓽ ꓙꓳ꓿ ꓪꓳꓽ ꓡꓯ ꓡꓯ ꓓꓴꓽ ꓬꓰ ꓐꓯ ꓠꓽ ꓑꓬꓱ ꓑꓬꓱ ꓑ ꓑ ꓑ ꓥ꓿ ꓗꓸ ꓚꓵ ꓛꓲ ꓐꓰ ꓓꓴꓽ ꓙꓰ ꓪ ꓥꓳ꓿ ꓬꓲꓼ ꓤ ꓠꓬꓲ ꓤ ꓐꓴ ꓣꓳ ꓕꓲ ꓜꓴꓻ ꓟ ꓕꓱ ꓡꓱ ꓒꓬꓱꓼ ꓠ ꓝꓲ ꓡꓯ꓿ ꓕꓲ ꓘꓶꓽ ꓠꓬꓲ ꓘꓶꓽ ꓕꓲ ꓘꓶꓽ ꓗꓪ ꓬꓳ-ꓦ ꓕꓳ 3 ꓕꓱ 3 ꓝꓲ 5 ꓝꓲ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓫꓬꓹ ꓦꓱ ꓔ ꓢꓴ ꓥ ꓡꓳ꓿ ꓬꓲꓼ ꓤ ꓠꓬꓲ ꓤ ꓐꓴ ꓥ ꓟꓽ ꓥ꓿ ꓬꓲꓻ ꓙꓬ ꓐꓰ ꓦ ꓡꓰ ꓫꓬꓹ ꓦꓱ ꓔ ꓢꓴ ꓟꓽ ꓥ ꓠꓬ ꓟꓴꓽ ꓗꓪ ꓗꓴꓷꓼ ꓗꓪ ꓡꓰ ꓐꓯ ꓓꓵꓽ ꓙꓰ ꓟꓽ ꓓ꓿ ꓝꓮꓲ 3 ꓝꓲ ꓗꓪ ꓠꓬ ꓫꓬꓹ ꓦꓱ ꓔ ꓢꓴ ꓟꓽ ꓥ ꓠꓬ ꓮꓽ ꓟ ꓟꓲ ꓪꓴ-ꓢ ꓗꓴꓷꓼ ꓔꓯ ꓡꓰ ꓐꓯ ꓟꓳꓻ ꓟꓽ ꓓ꓿ ꓬꓲꓼ ꓤ ꓠꓬꓲ ꓤ ꓐꓴ ꓔꓯ ꓧꓪꓹ ꓡꓰ ꓧꓪꓹ ꓟꓸ ꓟꓲ ꓚ ꓟ ꓘꓴ ꓠꓯꓸ ꓗꓪ ꓖꓶ ꓣꓳ ꓕꓱ ꓡꓱ ꓓꓴꓽ ꓙꓽ ꓥ ꓕꓱ ꓡꓱ ꓑ ꓙꓽ ꓟ ꓖꓶ ꓙꓳ꓿ ꓘꓶꓽ ꓫꓵꓽ ꓜꓽ ꓢꓴ ꓗꓳ ꓡꓱ ꓔꓲꓹ ꓢꓴ ꓮꓽ ꓙꓵ ꓡꓱꓸ ꓢꓯꓼ ꓟꓬ ꓝꓸ ꓟꓶ ꓓꓴ ꓟꓽ ꓥ꓿ ꓟꓴꓽ ꓗꓪ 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 ꓟꓽ ꓛꓲ ꓕꓱ ꓡꓱ ꓐꓯ ꓕꓯ ꓠꓴ ꓪꓽ ꓠꓲꓹ ꓟ ꓗꓪ ꓡꓰ ꓓꓴꓽ ꓙꓽ ꓡ꓿ ꓜꓳꓽˍ ꓟ ꓜꓳꓽˍ ꓬꓲꓼ ꓤ ꓠꓬꓲ ꓤ ꓐꓴ꓿ ꓜꓳꓽˍ ꓟ ꓖꓶ ꓙꓳˍ꓿ ꓟꓽ ꓜꓳꓽˍ ꓟ ꓐꓯˍ ꓟ ꓠꓬ ꓬꓲ ꓪꓽ ꓕꓱ ꓡꓱ ꓐꓯˍ ꓟ ꓟꓽ ꓜꓳꓽˍ ꓟ ꓖꓶ ꓙꓳˍ ꓬꓲꓼ ꓤ ꓠꓬꓲ ꓤ ꓐꓴ꓿ ꓮꓸ ꓫꓵ ꓐꓴ ꓓꓴ ꓫꓬꓹ ꓦꓵ ꓠ ꓗꓹ ꓐꓰ ꓫꓵ ꓟꓴꓽ ꓗꓪ ꓗꓴꓷꓼ ꓗꓪ ꓓꓴꓽ ꓙꓰ ꓠꓹ ꓟ ꓫꓬꓹ ꓦꓵ ꓠ ꓗꓹ꓿ ꓖꓳ ꓡꓱ ꓖꓶ ꓬꓲ ꓪꓽ ꓐꓯˍ ꓟ ꓟꓽ ꓜꓳꓽˍ ꓟꓽ ꓥ ꓜꓳꓽˍ꓿ ꓮꓽ ꓙꓵ ꓡꓱꓸꓼ ꓟꓴꓽ ꓗꓪ ꓗꓴꓷꓼ ꓗꓪ ꓟꓽ ꓓꓴꓽ ꓡꓰ ꓐꓯˍ ꓟ ꓠꓬ ꓘꓴꓽ ꓔ ꓟꓽ ꓢꓲꓽ ꓔ ꓟꓽ ꓚꓱꓹ ꓔꓯ ꓟꓽ ꓢꓷꓸ ꓢꓷꓸ ꓟꓽ ꓥ꓿ ꓬꓴꓽ ꓐꓹ ꓐ ꓪꓴ-ꓢ ꓔꓯ ꓟꓽ ꓢꓷꓸ ꓢꓷꓸ ꓮ ꓘꓶꓻ ꓫꓵꓽ ꓤ ꓖꓼ ꓥ ꓠꓬ ꓗꓳ ꓡꓱ ꓔꓲꓹ ꓕꓲ ꓖꓼ ꓠꓬ ꓟꓽ ꓓꓴꓽ ꓡꓰ ꓐꓱ ꓫꓬꓹ ꓬꓲꓼ ꓤ ꓠꓬꓲ ꓤ ꓐꓴ꓿ ꓖꓳ ꓡꓱ ꓕꓽ ꓬꓰ ꓐꓯˍ ꓟ ꓠꓬ ꓟꓽ ꓥ꓿ ꓗꓳ ꓡꓱ ꓔꓲꓹ ꓟꓽ ꓛꓲ ꓐꓯˍ ꓟ ꓟꓽ ꓥ꓿ ꓗꓷ ꓫꓵꓽ ꓤ ꓟꓽ ꓛꓲ ꓐꓯˍ ꓟ ꓟꓽ ꓥ꓿ ꓕꓱ ꓟ ꓖꓶ ꓣꓳ ꓮ ꓡꓲ ꓐꓯ ꓒꓯꓽ ꓗꓴꓸ ꓠꓽ ꓔ ꓥ ꓓꓴꓽ ꓙꓽ ꓗꓴꓸ ꓠꓽ ꓔ꓿ ꓖꓳ ꓡꓱ ꓖꓶ ꓕꓲ ꓗꓪ ꓫꓬꓹ ꓦꓵ ꓠꓽ ꓔ ꓥ ꓕꓱ ꓡꓱ ꓐꓱ ꓫꓵ꓿ ꓖꓳ ꓠꓬꓲ ꓗꓳ ꓡꓱ ꓔꓲꓹ ꓟ ꓕꓱ ꓟ ꓠꓬ ꓣꓳ ꓙꓲ-ꓢꓴ ꓢꓷꓸˍ ꓟ ꓘꓶꓸ ꓐꓯˍ ꓟ ꓛꓲ ꓟꓽ ꓥ꓿ ꓬꓰ-ꓢꓴ ꓫꓬꓹ ꓟ ꓔꓯ ꓔꓯꓺ ꓡꓳ꓿ ꓬꓰ-ꓢꓴ ꓪꓴ-ꓢ ꓡꓰ ꓢꓯꓸ ꓬꓲꓼ ꓡ ꓝꓲˍ ꓟ ꓔꓯ ꓔꓯꓺ ꓡꓳ꓿ ꓖꓳ ꓟ ꓔꓯ ꓫꓬꓹ ꓟ ꓗꓪ ꓝꓱꓺ ꓡꓰˍ ꓡꓳ꓿ ꓢꓯꓸ ꓬꓲꓼ ꓡ ꓟ ꓗꓪ ꓝꓱꓺ ꓡꓰˍ ꓡꓳ꓿ ꓥ ꓟꓽ ꓥ ꓬꓲꓼ ꓤ ꓠꓬꓲ ꓤ ꓐꓴ꓿ ꓮ ꓡꓲ ꓟꓴꓽ ꓗꓪ ꓗꓴꓷꓼ ꓗꓪ ꓓꓴꓽ ꓙꓰ ꓠꓹ ꓟ ꓕꓱ ꓟ ꓥ ꓟꓲ ꓣꓴ ꓚꓲˍ ꓟ ꓕꓱ ꓟ ꓗꓪ ꓐꓰ ꓡꓳꓸ ꓟꓶˍ꓿ ꓖꓳ ꓠꓬꓲ ꓠꓴ ꓥꓪ ꓫꓬꓹ ꓦꓵ ꓔꓯ ꓣꓴ ꓓꓴꓽ ꓙꓽ ꓠꓬꓲ ꓡꓯ꓿ ꓮꓽ ꓢꓳ ꓐꓯˍ ꓟ ꓡꓰ ꓐꓰ ꓗꓳ ꓡꓱ ꓔꓲꓹ ꓕꓲ ꓖꓼ ꓑ ꓑ ꓤ ꓕꓲ ꓖꓼ ꓫꓬꓹ ꓦꓵ ꓔ ꓥꓳ ꓖꓶ ꓐꓯˍ ꓟꓽ ꓠꓹ ꓬꓲꓼ ꓤ ꓠꓬꓲ ꓤ ꓐꓴ꓿ ꓦ ꓗꓪ ꓫꓬꓹ ꓦꓵ ꓔ ꓢꓴ ꓠꓬ ꓖ-ꓡ-ꓕꓲ ꓕꓳ ꓗꓪ ꓡꓰ ꓐꓯˍ ꓢꓲꓽ ꓫꓬ ꓟ ꓦ ꓗꓪ ꓐꓰ ꓟꓲ ꓬꓰ ꓡꓰ ꓐꓯˍ ꓞꓳ ꓙꓳ ꓠꓯꓹ ꓡꓳ ꓙꓳ꓿ ꓥ ꓟꓽ ꓥ꓿ ꓦ ꓗꓪ ꓫꓬꓹ ꓦꓵ ꓔ ꓢꓴ ꓠꓬ ꓦ ꓚꓱꓹ ꓕꓱ ꓟ ꓔꓯ ꓣꓳ ꓢꓷꓸ ꓠꓽ ꓔ꓾ ꓦ ꓗꓪ ꓣꓳ ꓞꓳ ꓙꓳ ꓗꓴꓸ ꓠꓽ ꓔ꓾ ꓦ ꓚꓱꓹ ꓗꓪ꓿ ꓖꓳ ꓟ ꓑꓳꓸ ꓠꓴ ꓠꓬꓲ ꓣꓳ ꓟ ꓕꓳ 6 ꓕꓱ 1 ꓝꓲꓸ ꓗꓪ ꓐꓰ 5 ꓝꓲꓸ ꓗꓪ ꓗꓳ ꓡꓱ ꓔꓬ ꓟ ꓟꓸ ꓟꓲ ꓗꓪ ꓗꓪ ꓫꓬꓹ ꓫꓬꓹ ꓐꓰ ꓣꓳ ꓔꓯ ꓖꓳ ꓡꓱ ꓟꓸ ꓖꓶ ꓔ ꓥ꓿ ꓫꓬꓹ ꓟ ꓗꓪ ꓝꓱꓺ ꓡꓰ ꓢꓯꓸ ꓬꓲꓼ ꓡ ꓟ ꓗꓪ ꓝꓱꓺ ꓡꓰ ꓣꓳ ꓔꓯ ꓕꓲ ꓡꓰ ꓟꓸ ꓖꓶ ꓔ꓿ ꓖꓳ ꓟ ꓑꓳꓸ ꓓꓴ ꓠꓬꓲ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓕꓱ ꓟ ꓠꓬ ꓫꓬꓹ ꓦꓵ ꓟ ꓡ ꓞꓳ ꓥꓳ꓿ ꓖꓳ ꓡꓱ ꓠꓬꓲ ꓫꓬꓹ ꓦꓵ ꓟ ꓕꓱ ꓟ ꓥ ꓟꓲ ꓟꓽ ꓙꓳ ꓟꓽ ꓓ꓿ ꓖꓳ ꓡꓱ ꓥ ꓟꓲ ꓣꓳ ꓕꓲ ꓕ ꓗꓪ ꓡꓰ ꓥ ꓫꓬꓹ ꓦꓵ ꓥꓳ ꓐꓯ ꓠꓬ ꓮꓽ ꓢꓳ ꓗꓳ ꓡꓱ ꓔꓲ ꓢꓴ ꓮꓽ ꓙꓵ ꓡꓱꓸ ꓟꓴꓽ ꓗꓪ ꓗꓴꓷꓼ ꓗꓪ ꓟꓽ ꓓꓴ ꓡꓰ ꓐꓯ ꓟ ꓫꓱ ꓫꓱ ꓮꓽ ꓖꓶ ꓗꓷ ꓡꓰ ꓗꓴ ꓥ꓿ ꓕꓱ ꓟ ꓣꓳ ꓧꓪꓸ ꓛꓲ ꓡꓯ ꓮꓽ ꓙꓵ ꓢꓴ ꓬꓲꓻ ꓙꓬ ꓐꓰ ꓦ ꓡꓰ ꓫꓬꓹ ꓦꓵ ꓟꓶ ꓡꓰ ꓢꓴ ꓒꓬꓱꓼ ꓡ ꓝꓲ ꓡꓯ꓿ ꓠꓬꓲ ꓘꓶꓽ ꓠꓬꓲ ꓠꓬꓲ ꓐꓯ ꓥꓳ꓿ ꓢ ꓘꓶꓽ ꓕꓲ ꓘꓶꓽ ꓧꓪꓽ ꓠꓲꓹ ꓡꓶꓽ ꓟꓽ ꓬꓰ ꓢꓴ ꓥ ꓡꓳ꓿ ꓬꓲꓼ ꓤ ꓠꓬꓲ ꓤ ꓐꓴ꓾ ꓧꓪꓽ ꓠꓲꓹ ꓡꓶꓽ ꓐꓯ ꓠꓬ ꓢ ꓓꓰꓸ ꓐꓶꓽ ꓖꓶ ꓓꓰꓸ ꓐꓯ ꓥꓳ ꓟꓽ ꓥ꓿ ꓧꓪꓽ ꓕꓲ ꓒꓳꓹ ꓗꓪ ꓦ ꓕꓲ ꓒꓳꓹ ꓗꓪ ꓟꓽ ꓥ꓿ ꓖ-ꓡ-ꓕꓲ-ꓬ ꓕꓳ 5 ꓕꓱ 19 ꓝꓲꓸˍ ꓐꓰ 21 ꓝꓲ꓿ ꓖꓳ ꓗꓪ ꓧꓪꓽ ꓠꓲꓹ ꓡꓶꓽ ꓮ ꓡꓲ ꓡꓰ ꓥ ꓟ ꓮ ꓟꓬꓹ ꓫꓵꓽ ꓖꓳ ꓗꓪ ꓖꓳ ꓡꓱ ꓐꓳ ꓔ ꓥ꓿ ꓬꓲꓼ ꓤ ꓠꓬꓲ ꓤ ꓐꓴ ꓣꓳ ꓡꓰ ꓕꓲ ꓕꓲ ꓫꓵꓽ ꓘꓴꓽ ꓠꓯꓸꓼ ꓗꓪ ꓣꓳ ꓕꓱ ꓞꓹ ꓠꓬꓲꓸ ꓠꓬꓲ ꓤ ꓖꓳ ꓡꓱ ꓐꓯˍ ꓠꓲ ꓖꓳ ꓗꓪ ꓟꓽ ꓫꓬꓹ ꓟ ꓬꓰ-ꓢꓴ꓾ ꓟꓽ ꓫꓬꓹ ꓟ ꓬꓰ-ꓢꓴ ꓕꓲ ꓟ ꓘꓴꓽ ꓠꓯꓸꓼ ꓗꓪ ꓮꓸ ꓫꓵ ꓚꓬꓹ ꓥ ꓐꓯ ꓕꓯ ꓕꓲ ꓢꓴ ꓤ ꓟꓶ ꓠꓯ ꓛꓵˍ ꓟ ꓟꓽ ꓢꓲꓽ ꓟꓽ ꓫꓬ ꓬꓰˍ ꓟ ꓦꓯꓸ ꓠꓲꓹ ꓙꓲˍ ꓟ ꓕꓲ ꓟ ꓠꓬ ꓟꓽ ꓫꓬꓹ ꓟ ꓬꓰˍ ꓟ ꓥꓳ꓿ ꓖꓳ ꓡꓱ ꓠꓬꓲ ꓣꓳ ꓧꓪꓹ ꓛꓲ ꓓꓴ ꓬꓰ ꓡꓯ ꓕꓼ ꓬꓲ ꓪ ꓡꓰ ꓝꓲ ꓡꓯ꓿ ꓝꓮꓲ ꓕꓲ ꓟ ꓠꓬꓲꓸ ꓠꓬꓲ ꓖꓳ ꓡꓱ ꓐꓯˍ ꓠꓲ ꓠꓲꓽ ꓐꓬꓱꓽ ꓔꓯ ꓪꓴꓸ ꓓꓴ ꓕꓱˍ ꓟ꓾ ꓠꓲꓽ ꓐꓬꓱꓽ ꓔꓯ ꓪꓴꓸ ꓓꓴ ꓕꓱˍ ꓟ ꓘꓴꓽ ꓠꓯꓸꓼ ꓗꓪ ꓮꓸ ꓫꓵ ꓚꓬꓹ ꓥ ꓐꓯ ꓕꓽ ꓕꓲ ꓥ ꓟꓲꓽ ꓬꓰˍ ꓟ꓾ ꓥ ꓟꓲꓽ ꓬꓰˍ ꓟ ꓠꓬ ꓠꓲꓽ ꓢꓯꓼ ꓥ꓾ ꓠꓲꓽ ꓪ ꓔꓲ ꓢꓯꓼ ꓗꓪ ꓐꓰ ꓬꓰˍ ꓟ ꓥꓳ꓿ ꓢꓲ ꓒꓽ ꓬꓰ-ꓢꓴ ꓠꓲꓽ ꓖꓼ ꓓꓳˍ ꓕꓯ ꓬꓲ ꓠꓬ ꓜꓴ ꓮ ꓡꓲ ꓐꓯ ꓐꓲ-ꓜꓲ-ꓐꓴ ꓢꓯꓼ ꓗꓪ ꓐꓰ ꓠꓲꓽ ꓢꓯꓼ ꓗꓪ ꓐꓰ ꓖꓼ ꓓꓳˍ ꓡꓳ ꓕꓲ ꓐꓱ ꓫꓵꓽ꓿ ꓮꓽ ꓚꓵ ꓞꓲ ꓠꓬ ꓬꓰ-ꓢꓴ ꓠꓬ ꓠꓲꓽ ꓢꓯꓼ ꓗꓪ ꓐꓰ ꓖꓼ ꓓꓳˍ ꓟ ꓟꓽ ꓥ꓿ ꓪꓴ-ꓢ ꓢꓯꓼ ꓗꓪ ꓐꓰ ꓪꓴ-ꓢ ꓦ ꓗꓪ ꓐꓰ ꓖꓼ ꓓꓳ ꓫꓵꓽ꓿ ꓖꓳ ꓠꓬꓲ ꓬꓲ ꓪꓽ ꓔꓯ ꓮ ꓡꓲ ꓐꓯ ꓒ-ꓡꓲ-ꓢꓷ ꓐꓴ ꓠꓬ ꓫꓸ ꓙꓵˍ ꓥꓳ꓿ ꓖꓳ ꓠꓬꓲ ꓥ ꓟꓲꓽ ꓬꓰˍ ꓟ ꓠꓲꓹ ꓜꓴ ꓡꓯꓽ ꓘꓳˍ ꓟ ꓟꓬ ꓦꓯꓸˍ ꓟ ꓕꓱ ꓡꓱ ꓫꓵꓽ ꓮꓽ ꓙꓵ ꓠꓬ ꓡꓰ ꓗꓪ ꓐꓰ ꓓꓳ ꓡ ꓬꓲꓼ ꓤ ꓠꓬꓲ ꓤ ꓐꓴ ꓢꓸ-ꓓꓯ ꓗꓪ ꓐꓰ ꓥꓳ꓿ ꓥ ꓟꓽ ꓥ꓿ ꓖꓳ ꓠꓬꓲ ꓠꓲꓽ ꓐꓬꓱꓽ ꓢꓲ ꓐꓬꓱꓽ ꓔꓯ ꓢꓸ-ꓓꓯ ꓔꓯ ꓪꓴꓸ ꓓꓴ ꓕꓱˍ ꓟ ꓫꓱ ꓫꓱˍ ꓥꓳ ꓐꓯˍ ꓟ ꓣꓳ ꓕꓽ ꓟꓲ ꓡꓰ ꓝꓲ꓿ ꓠꓲꓹ ꓟ ꓦꓶˍ ꓟ ꓬꓲꓼ ꓤ ꓠꓬꓲ ꓤ ꓐꓴ ꓠꓲꓹ ꓟ ꓦꓶˍ ꓟ ꓗꓪ ꓐꓰ ꓮ ꓡꓲ ꓒꓬꓱꓼ ꓡ ꓕꓽ ꓚꓲ ꓗꓪ ꓠꓴ ꓪꓽ ꓡꓳꓸ ꓠꓬꓲ ꓟ ꓬꓲ ꓐꓱ ꓐꓱˍ ꓟ ꓬꓲ ꓗꓪ ꓗꓪ ꓡꓰˍ ꓟ ꓬꓲ ꓧꓹ ꓧꓹ ꓙꓰˍ ꓟ ꓕꓱ ꓟ ꓠꓬ ꓠꓲꓹ ꓟ ꓦꓶˍ ꓟ ꓗꓪ ꓐꓰ ꓥꓳ꓿ ꓠꓲꓹ ꓛꓰˍ ꓟ ꓗꓪ ꓐꓰ ꓥ ꓟꓽ ꓥ ꓬꓲꓼ ꓤ ꓠꓬꓲ ꓤ ꓐꓴ ꓠꓲꓹ ꓛꓰ ꓡꓯꓽ ꓘꓳ ꓠꓲꓹ ꓟ ꓦꓶ ꓡꓯꓽ ꓘꓳ ꓕꓯ ꓪꓽ ꓡꓯꓽ ꓘꓳ ꓠꓯ ꓪꓽ ꓡꓯꓽ ꓘꓳ ꓟꓽ ꓠꓳ꓿ ꓖꓳ ꓡꓱ ꓕꓯ ꓠꓴ ꓥꓪ ꓠꓴ ꓕꓲ ꓦꓲ ꓥ ꓕꓲ ꓦꓲ ꓐꓱ ꓡꓯꓽ ꓘꓳˍ ꓥꓳ꓿ ꓬꓲ ꓗꓪ ꓗꓪ ꓡꓰˍ ꓥꓳ꓿ ꓬꓲ ꓧꓹ ꓧꓹ ꓙꓰˍ ꓥꓳ꓿ ꓝꓮꓲ ꓕꓲ ꓫꓵꓽ ꓟꓬꓽ ꓠꓯꓸ ꓟ ꓬꓲ ꓟꓸ ꓟꓲ ꓖꓳ ꓡꓱ ꓓꓴꓽ ꓙꓽ ꓪ ꓬꓲꓼ ꓤ ꓠꓬꓲ ꓤ ꓟꓬꓽ ꓠꓯꓸ ꓟ ꓚꓳ ꓐꓳ ꓣꓳ ꓡꓳꓸ ꓠꓬꓲ ꓔꓯ ꓞꓳ ꓤ ꓢꓰꓼˍ ꓟ ꓙꓲ ꓒꓶꓽ ꓬꓯꓼˍ ꓟ ꓬꓲ ꓚꓱꓹ ꓟꓽ ꓚ ꓟ ꓕꓱ ꓡꓱ ꓫꓵꓽ ꓬꓰ-ꓢꓴ ꓠꓬ ꓪꓴ-ꓢ ꓗꓴꓷꓼ ꓗꓪ ꓡꓰ ꓐꓯˍ ꓓꓵꓽ ꓡꓰ ꓟꓽ ꓓ꓿ ꓬꓲꓼ ꓤ ꓠꓬꓲ ꓤ ꓐꓴ ꓧꓪꓽ ꓠꓲꓹ ꓡꓶꓽ ꓠꓽ ꓧꓪꓽ ꓠꓲꓹ ꓡꓶꓽ ꓬꓰˍ ꓟ ꓗꓪ ꓐꓰ ꓮ ꓡꓲ ꓥ ꓟꓲ ꓪꓴ-ꓢ ꓟꓲꓽ ꓙꓬ ꓗꓪ ꓑꓲ ꓟꓽ ꓓ ꓐꓷ ꓐꓯˍ ꓟ ꓟꓸ ꓟꓲ ꓕꓱ ꓟ ꓗꓪ ꓐꓰ ꓣꓳ ꓔꓯ ꓢꓷꓸ ꓡꓰ ꓝꓲˍ ꓥ꓿ 1 ꓘꓳ-ꓡꓲ-ꓕꓴ ꓕꓳ 6 ꓕꓱ 9 ꓝꓲꓸ ꓗꓪ ꓐꓰ 10 ꓝꓲꓸ ꓗꓪ ꓥ ꓟꓲ ꓖꓳ ꓡꓱ ꓙꓳˍ꓿ ꓞꓳ ꓥꓶ ꓞꓳ ꓗꓶꓸ ꓟꓽ ꓢꓲꓽ ꓟꓽ ꓫꓬ ꓬꓰ ꓢꓴ ꓠꓲꓽ ꓐꓬꓱꓽ ꓔꓯ ꓪꓴꓸ ꓓꓴ ꓕꓱꓼ ꓢꓴ ꓜꓽ ꓛꓳꓽ ꓜꓽ ꓦꓬꓼ ꓛꓳꓽ ꓧꓪ ꓢꓴ ꓮ ꓝꓮꓲ ꓕꓲ ꓟ ꓦꓬꓼ ꓛꓳꓽ ꓧꓪ ꓢꓴ ꓙꓱꓽ ꓢꓴ ꓘꓴꓽ ꓜꓽ ꓢꓴ ꓙꓲꓻ ꓒꓶꓽ ꓬꓲꓼ ꓢꓴ ꓪꓴ-ꓢ ꓗꓴꓷꓼ ꓟꓽ ꓟꓶ ꓕꓱ ꓡꓱ ꓐꓯˍ ꓬꓲꓼ ꓤ ꓠꓬꓲ ꓤ ꓪꓳ꓿ ꓟꓬꓱꓽ ꓕꓱ ꓟ ꓟꓬꓱꓽ ꓕꓱ ꓟꓬ ꓟ ꓮꓽ ꓙꓵ ꓠꓬ ꓧꓪꓽ ꓠꓲꓹ ꓡꓶꓽ ꓗꓪ ꓐꓰ ꓬꓰ ꓓꓳ ꓡ ꓟ ꓟꓬꓱꓽ ꓥ ꓡꓳ꓿ ꓡꓴꓽ ꓗꓹ ꓓꓳ 9 ꓕꓱ 62 ꓝꓲꓸ ꓗꓪ ꓡꓰ ꓐꓯˍ꓿ ꓔꓲ ꓒꓳꓹ ꓡꓳꓸ ꓢꓴ ꓮꓽ ꓟ ꓥ ꓟꓲ ꓪꓴ-ꓢ ꓗꓴꓷꓼ ꓗꓪ ꓡꓰ ꓐꓯˍ꓿ ꓣꓱꓽ ꓬꓯꓼ ꓖꓴ ꓟꓽ ꓫꓵ ꓐꓴ꓾ ꓣꓱꓽ ꓬꓯꓼ ꓖꓴ ꓟꓽ ꓙꓳ ꓣꓳ ꓠꓬꓲ ꓤ ꓠꓬꓲ ꓤ ꓐꓴ ꓥ ꓟ ꓥ꓿ ꓠꓬꓲꓸ ꓠꓬꓲ ꓢꓲ ꓖꓳꓼ ꓕꓲ ꓟ ꓣꓴ ꓔ ꓢꓲ ꓡꓽ ꓘꓶꓽ ꓕꓲ ꓟ ꓣꓴ ꓔ ꓢꓲ ꓠꓬꓲ ꓣꓳ ꓓꓴꓽ ꓙ ꓠꓬꓲꓸ ꓕꓯ ꓠꓬ ꓣꓳ ꓒꓬꓱꓼ ꓟꓬꓽ ꓟ ꓠꓬ ꓒꓬꓱꓼ ꓟꓬꓽ ꓟ ꓠꓬ ꓗꓸ ꓠꓯꓸ ꓢꓴ ꓗꓪ ꓒꓳꓹ ꓔ ꓢꓲ ꓦ ꓟꓲ ꓟꓽ ꓙꓬ ꓥꓳ ꓐꓯ ꓠꓬ ꓮ ꓥ ꓟ ꓮ ꓡꓲ ꓗꓪ ꓖꓳ ꓬꓰ ꓠꓬ ꓖꓳ ꓗꓪ ꓮ ꓡꓲ ꓬꓰ ꓗꓷ ꓝꓲ ꓥ ꓟꓲ ꓬꓲ ꓠ ꓘꓰꓽ ꓥ ꓟꓲ ꓮꓽ ꓙꓵ ꓡꓱꓸ ꓬꓲ ꓘꓪ ꓚꓱꓹ ꓡꓴ ꓥ ꓟꓲ ꓮꓽ ꓙꓵ ꓡꓱꓸ ꓮ ꓡꓲ ꓗꓷ ꓡꓰ ꓪ ꓟꓽ ꓕꓶꓻ ꓩ ꓥꓳ ꓬꓲꓼ ꓤ ꓠꓬꓲ ꓤ ꓪ ꓥ ꓟꓽ ꓥ꓿ ꓬꓲ ꓚꓱꓹ ꓔꓯ ꓤꓯꓼ ꓟꓽ ꓤꓯꓼ꓿ ꓖꓳ ꓡꓱ ꓠꓬꓲ ꓐꓯ ꓠꓲꓹ ꓫꓵˍ ꓟ ꓕꓱ ꓟ ꓠꓬ ꓠꓬꓲꓸ ꓠꓬꓲ ꓣꓳ ꓔꓯ ꓠꓬ ꓪꓴ-ꓢ ꓡꓰ ꓘꓴ ꓓꓳ ꓡꓳ꓿ ꓣꓳ ꓔꓯ ꓢꓲꓽ ꓔ ꓡꓳ꓿ ꓟꓴꓽ ꓗꓪ ꓗꓪ ꓙꓰ ꓠꓹ ꓟ ꓟꓴꓽ ꓗꓪ ꓗꓪ ꓔꓬ ꓠꓹ ꓟ ꓢꓲꓽ ꓔ ꓢꓴ ꓥꓳ꓿ ꓧꓪꓽ ꓠꓲꓹ ꓡꓶꓽ ꓔꓯ ꓡꓰ ꓗꓸ ꓠꓯꓸ ꓢꓲ ꓗꓸ ꓠꓯꓸ ꓢꓲ ꓗꓸ ꓠꓯꓸ ꓢꓲ ꓫꓴ ꓕꓯ ꓬꓲ-ꓢꓷ-ꓡꓰ ꓐꓴ ꓡꓰ ꓮ ꓡꓲ ꓗꓷ ꓡꓰ ꓮꓽ ꓙꓵ ꓡꓱꓸ ꓫꓵꓻ ꓖꓴ ꓡꓰꓳ꓿ ꓣꓳ ꓜꓴꓻ ꓡꓰ ꓮ ꓡꓲ ꓗꓪ ꓫꓵꓻ ꓡ ꓥ ꓢꓲ ꓠꓴ ꓪꓽ ꓡꓰ ꓓꓵꓽ ꓙ꓿ ꓮ ꓡꓲ ꓥ ꓟꓲ ꓠꓬꓲꓽ ꓧꓪꓹ ꓕꓲ ꓧꓪꓹ ꓫꓸ ꓙꓵˍ ꓟ ꓛꓬꓽ ꓟꓴꓽ ꓗꓪ ꓔꓲ ꓥꓳ ꓐꓯˍ ꓟ ꓕꓽ ꓟꓲ ꓡꓰ ꓝꓲ ꓔꓯ ꓛꓬ ꓑꓸ ꓥꓳ ꓖꓳ ꓟ꓿ ꓖꓳ ꓟ ꓐꓳ ꓓꓴ ꓠꓬꓲ ꓣꓳ ꓠꓬ ꓧꓪꓽ ꓠꓲꓹ ꓡꓶꓽ ꓔꓯ ꓙꓲ-ꓢꓴ ꓡꓰ ꓡꓯꓼ ꓐꓳ ꓔꓶꓸ ꓓꓴ ꓕꓯꓼ ꓔꓶꓸ ꓗꓷ ꓟ ꓡꓰ ꓐꓰ ꓣꓳ ꓥ ꓟꓲ ꓕꓯꓼ ꓔꓶꓸ ꓩꓴ ꓗꓷ ꓥ ꓟ ꓥ꓿ ꓬꓲꓼ ꓤ ꓠꓬꓲ ꓤ ꓐꓴ ꓧꓪꓽ ꓠꓲꓹ ꓡꓶꓽ ꓡ ꓞꓳ ꓡꓴ ꓕꓱ ꓟ ꓔꓯ ꓮ ꓡꓲ ꓠꓹ ꓔ ꓕꓽ ꓢꓯꓸ ꓡ ꓝꓲ ꓢꓯꓼ ꓖꓶ ꓡꓯꓽ ꓘꓳ ꓠꓲꓹ ꓫꓵˍ ꓥ꓿ ꓬꓲꓼ ꓤ ꓠꓬꓲ ꓤ ꓐꓴ ꓣꓳ ꓕꓲ ꓧꓪꓹ ꓕꓲ ꓧꓪꓹ ꓢꓯꓸ ꓔꓬ ꓥ ꓡ ꓢꓯꓸ ꓔꓬ ꓥ ꓢꓲ ꓣꓳ ꓠꓯꓸꓼ ꓗꓪ ꓝꓲ ꓓꓴ ꓒꓳ-ꓡꓳ ꓡꓰ ꓮ ꓡꓲ ꓐꓯˍ ꓕꓲ ꓧꓪꓹ ꓕꓲ ꓧꓪꓹ ꓮ ꓐꓶ ꓥꓪ ꓬꓲ ꓠꓲꓹ ꓫꓵˍ ꓟ ꓬꓲ ꓟꓽ ꓐ ꓡ ꓟ ꓬꓲ ꓟꓽ ꓓ ꓟ ꓕꓱ ꓟ ꓠꓬ ꓥꓪ ꓠꓯꓸꓼ ꓗꓪ ꓔꓬ ꓟ ꓡ ꓞꓳ ꓡꓳ ꓕꓲ ꓣꓳ ꓟ ꓥꓳ ꓕꓲ ꓐꓱ ꓫꓵ꓿ ꓖꓳ ꓠꓬꓲ ꓣꓳ ꓟꓽ ꓐ ꓡ ꓟ ꓑꓶꓸ ꓓꓴ ꓠꓬꓲ ꓮꓽ ꓙꓵ ꓬꓰ-ꓢꓴ ꓡꓰ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓥꓳ ꓬꓲꓼ ꓤ ꓠꓬꓲ ꓤ ꓐꓴ꓿ ꓝꓮꓲ ꓕꓲ ꓧꓪꓹ ꓕꓽ ꓟꓲ ꓕꓽ ꓟꓲ ꓠꓬ ꓥꓳ꓿ ꓝꓮꓲ ꓕꓲ ꓧꓪꓹ ꓕꓽ ꓫꓱꓽ ꓥ ꓟꓽ ꓥ꓿ ꓧꓪꓽ ꓠꓲꓹ ꓡꓶꓽ ꓟꓽ ꓬꓰ ꓢꓴ ꓠꓬ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓥꓳ꓿ ꓖꓳ ꓠꓬꓲ ꓣꓳ ꓠꓬ ꓟꓲꓸ ꓕꓯꓽ ꓢꓲ ꓟ ꓔꓯ ꓡꓰ ꓝꓲ ꓓꓴ ꓒꓳ-ꓡꓳ ꓐꓯ ꓟ ꓡꓯ ꓡꓯꓼ ꓙꓰ ꓢꓯꓸ ꓑꓲ ꓙꓰ ꓠꓽ ꓔ꓿ ꓟꓲ ꓟꓲ ꓢꓲ ꓟ ꓔꓯ ꓗꓸ ꓠꓯꓸ ꓢꓲ ꓟ ꓔꓯ ꓕꓽ ꓔꓲ ꓒꓳꓹ ꓖꓶ꓿ ꓡꓳ ꓔꓶ ꓦꓲ ꓢꓲ ꓟ ꓗꓸ ꓠꓯꓸ ꓢꓲ ꓒꓳꓹ ꓠꓬ ꓡꓰ ꓗꓷ ꓡꓰ ꓐꓯ꓿ ꓞꓼ ꓐꓳ ꓬꓰ ꓘꓴ ꓒꓬꓱꓼ ꓡꓳ ꓐꓰ꓿ ꓖꓳ ꓐꓳ ꓠꓬꓲ ꓧꓪꓽ ꓠꓲꓹ ꓡꓶꓽ ꓔꓯ ꓣꓳ ꓠꓬ ꓮ ꓡꓲ ꓐꓯ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓡꓰ ꓐꓰ ꓟꓲ ꓡꓲ ꓗꓷ ꓢꓴ ꓬꓰ ꓡꓯ꓿ ꓗꓸ ꓠꓯꓸ ꓢ ꓟ ꓔꓯ ꓕꓽ ꓓꓴꓽ ꓙ ꓟꓲꓸ ꓕꓯꓽ ꓢꓲ ꓗꓪ ꓡꓯꓼ ꓡꓯꓼ ꓙꓰ ꓢꓲ ꓠꓬꓲ ꓪꓴ-ꓢ ꓗꓴꓷꓼ ꓗꓪ ꓟꓴꓽ ꓗꓪ ꓗꓴꓷꓼ ꓗꓪ ꓓꓵꓽ ꓙꓰ ꓪ ꓠꓹ ꓟ ꓑꓲ ꓠꓹ ꓟ ꓛꓲ ꓠꓹ ꓟ ꓠꓲꓹ ꓟ ꓖꓳ ꓔꓯ ꓢꓯꓼ ꓡꓰ ꓣꓳ ꓠꓬ ꓢꓯꓼ ꓕꓳ ꓪ ꓡꓳ꓿ ꓡꓲ ꓟ ꓕꓲ ꓟ ꓪꓴ-ꓢ ꓠꓲꓹ ꓡꓶꓽ ꓛꓳ ꓢꓴ ꓥꓳ꓿ ꓪꓴ-ꓢ ꓒꓬꓱꓽ ꓕꓯ ꓗꓪ ꓗꓽ ꓔ ꓓꓴ ꓟꓽ ꓙꓳ ꓢꓴ꓿ ꓪꓴ-ꓢ ꓠꓲꓹ ꓡꓶꓽ ꓐꓯ ꓟ ꓠꓬ ꓬꓲꓼ ꓤ ꓠꓬꓲ ꓤ ꓐꓴ ꓥꓪ ꓕꓱ ꓕꓲ ꓙꓵꓹ ꓗꓪ ꓐꓯ ꓖꓴ ꓟꓽ ꓓ꓿ ꓪꓴ-ꓢ ꓢꓲꓽ ꓬꓹ ꓓꓳ ꓕꓲ ꓑꓶ ꓡꓱꓸꓼ ꓗꓪ ꓪꓴ-ꓢ ꓠꓲꓹ ꓡꓶꓽ ꓮ ꓡꓲ ꓬꓰ ꓠꓹ ꓟ ꓐꓰ ꓪꓴ-ꓢ ꓠꓲꓹ ꓡꓶꓽ ꓮꓸ ꓫꓵ ꓥ ꓟ ꓠꓬ ꓮꓽ ꓙꓵ ꓡꓲ ꓫꓬ ꓫꓬ ꓣꓱꓽ ꓔꓯ ꓟꓳꓸ ꓖꓶ ꓔ꓿ ꓠꓴ ꓥꓪ ꓧꓪ ꓟꓲ ꓠꓬꓲ ꓠꓹ ꓔ꓾ ꓠꓴ ꓥꓪ ꓟꓽ ꓧꓪ ꓟꓲ ꓠꓬꓲ ꓟ ꓡꓰ ꓥꓳ꓿ ꓬꓲꓼ ꓤ ꓠꓬꓲ ꓤ ꓐꓴ ꓧꓪ ꓟꓲ ꓠꓬꓲ ꓥꓳ꓾ ꓪꓴ-ꓢ ꓐꓯ ꓘꓶ ꓵ ꓠꓬꓲ ꓥꓳ ꓐꓯ ꓠꓬ ꓣꓳ ꓬꓰ ꓟ ꓐꓰ ꓕꓲ ꓗꓪ ꓐꓳ ꓔ ꓟ ꓔꓯ ꓠꓬ ꓐꓳ ꓔ ꓟ ꓔꓯ ꓓꓴꓽ ꓙ ꓠꓬꓲ ꓕꓯ ꓠꓬ ꓕꓲ ꓘꓶꓽ ꓡꓰ ꓟꓽ ꓡꓯꓼ ꓢꓴ ꓐꓴ꓿ ꓬꓲꓼ ꓤ ꓠꓬꓲ ꓤ ꓐꓴ ꓕꓲ ꓧꓶꓸ ꓤ ꓕꓲ ꓕꓳ ꓤ ꓡꓰ ꓣꓳ ꓟꓽ ꓖꓼ ꓟꓶ ꓢꓴ ꓐꓴ ꓐꓱ ꓫꓬ ꓠꓯ ꓟ ꓥ꓿ ꓕꓲ ꓟ ꓬꓰ ꓟꓽ ꓓ꓾ ꓖꓳ ꓟ ꓬꓰ ꓟꓽ ꓓ꓾ ꓠꓬꓲ ꓟ ꓬꓰ ꓟꓽ ꓓ꓾ ꓕꓲ ꓟ ꓬꓰ ꓟꓽ ꓓ꓾ ꓢꓲ ꓬꓰ ꓔꓳ ꓗꓪ ꓐꓳ ꓔ ꓕꓯ ꓮ ꓣꓳ ꓙꓲ-ꓢꓴ ꓤ ꓬꓰ ꓟ ꓠꓽ ꓕꓲ ꓟꓬ ꓠꓲ ꓛꓳ ꓛꓳ ꓠꓹ ꓔꓳ ꓫꓵ ꓕꓽ ꓗꓹ ꓕꓽ ꓗꓹ ꓕꓽ ꓗꓹ ꓥ ꓠꓴ ꓗꓷ ꓗꓷ ꓠꓴ ꓢ ꓖꓼ ꓡꓯ꓿ ꓣꓳ ꓔꓯ ꓗꓷ ꓡꓰ ꓗꓷ ꓗꓷ ꓒꓬꓹ ꓡ ꓥ꓿ ꓬꓲꓼ ꓤ ꓠꓬꓲ ꓤ ꓐꓴ ꓥ ꓟ ꓥ꓿ ꓢ-ꓓꓯ ꓠꓬ ꓬꓲ ꓕꓯ ꓟ ꓔꓯ ꓟꓶ ꓠꓲꓹ ꓟ ꓟꓶ ꓬꓲ ꓠꓲꓹ ꓟ ꓫꓵ ꓠꓲ ꓠꓬꓲꓸ ꓠꓬꓲ ꓣꓳ ꓔꓯ ꓮꓽ ꓘꓶꓸ ꓛꓲ ꓔꓳꓼ ꓔꓬ ꓥ꓿ ꓚꓲ ꓤ ꓔꓯ ꓓꓳ ꓠꓬꓲ ꓖꓳ ꓡꓱ ꓐꓯ ꓕꓯ ꓠꓬ ꓣꓳ ꓮ ꓕꓯ ꓟꓯꓸ ꓕꓯ ꓢꓷꓸ ꓟ ꓥ꓿ ꓟ-ꓕꓲ-ꓕꓳ 7 ꓕꓱ 21 ꓝꓲꓸ ꓥꓳ꓿ ꓮ ꓟꓷꓽ ꓠꓷꓹ ꓗꓴꓸ ꓙꓲˍ ꓡꓰ ꓢꓲ ꓒꓽ ꓕꓽ ꓗꓷ ꓡꓰ ꓝꓲ ꓡꓯ꓿ ꓟꓴꓽ ꓗꓪ ꓗꓪ ꓟ ꓐꓹ ꓐ ꓠꓲꓹ ꓡꓶꓽ ꓮ ꓡꓲ ꓙꓳˍ ꓠꓬ ꓖꓳ ꓡꓱ ꓛꓳ ꓪ ꓡꓰ ꓝꓲ ꓡꓯ꓿ ꓖꓳ ꓠꓬꓲ ꓐꓹ ꓐ ꓠꓲꓹ ꓡꓶꓽ ꓠꓬ ꓢꓲꓽ ꓬꓰ ꓕꓳ ꓠꓯꓸꓼ ꓗꓪ ꓣꓳ ꓔꓯ ꓟꓸ ꓖꓶ ꓔ꓿ 1 ꓕꓲ-ꓢ-ꓡꓳ-ꓠꓲ ꓕꓳ 4 ꓕꓱ 3 ꓝꓲꓸ 4 ꓝꓲꓸ ꓗꓪ ꓪꓴ-ꓢ ꓠꓲꓹ ꓡꓶꓽ ꓠꓬ ꓮꓸ ꓫꓵ ꓥ ꓟ ꓖꓳ ꓗꓪ ꓔꓯ ꓖꓳ ꓡꓱ ꓟꓳꓸ ꓖꓶ ꓔ꓿ ꓪꓴ-ꓢ ꓠꓲꓹ ꓡꓶꓽ ꓮꓸ ꓫꓵ ꓥ ꓟ ꓐꓯ ꓠꓬ ꓖꓳ ꓗꓪ ꓟꓽ ꓢꓲ ꓟꓽ ꓫꓬ ꓟ ꓔꓯ ꓚꓲꓸ ꓠꓹ ꓟ ꓚꓲ ꓛꓬ ꓗꓳ ꓓꓵꓽ ꓔꓯ ꓒꓵꓽ ꓠꓹ ꓟ ꓝꓮꓲ ꓟꓽ ꓞꓲ ꓢꓲꓽ ꓢꓲꓽ ꓫꓬ ꓫꓬ ꓡꓰ ꓚꓲ ꓛꓬ ꓗꓳ ꓓꓵꓽ ꓔꓯ ꓡꓰ ꓐꓯ ꓫꓬꓼ ꓔ ꓠꓹ ꓟ ꓕꓱ ꓟ ꓠꓬ ꓪꓴ-ꓢ ꓠꓲꓹ ꓡꓶꓽ ꓥꓳ꓿ 1 ꓘꓳ-ꓡꓱ-ꓕꓳ 3 ꓕꓱ 16 17 ꓝꓲꓸ ꓗꓪ ꓡꓰ ꓐꓯ ꓠꓴ ꓪꓽ ꓠꓬ ꓮꓽ ꓟ ꓦꓲ ꓥ ꓐꓯ ꓪꓴ-ꓢ ꓦꓲ ꓥ꓿ ꓟꓽ ꓫꓸ ꓒꓴꓽ ꓠꓹ ꓔ ꓬꓲꓼ ꓤ ꓠꓬꓲ ꓤ ꓐꓴ ꓫꓸ ꓒꓴꓽ ꓠꓯꓹ ꓡꓳ꓿ ꓖꓳ ꓡꓱ ꓥ ꓟꓲ ꓠꓬꓲꓸ ꓠꓬꓲ ꓣꓳ ꓗꓳ ꓓꓵꓽ ꓕꓱ ꓟ ꓔꓯ ꓣꓳ ꓕꓲ ꓣꓳ ꓟ ꓬꓲ ꓧꓶꓽ ꓓꓶꓽ ꓔꓬ ꓥ꓿ ꓥ ꓟꓽ ꓥ꓿ ꓖꓳ ꓡꓱ ꓕꓽ ꓗꓷ ꓡꓰ ꓝꓲ ꓫꓸ ꓒꓴꓽ ꓠꓯꓹ ꓟ ꓣꓳ ꓧꓪꓸ ꓛꓲ ꓡꓯ꓿ ꓪꓴ-ꓢ ꓬꓲ ꓔꓬ ꓟ ꓦꓲ ꓥ ꓥꓳ꓿ ꓖꓳ ꓠꓬ ꓣꓳ ꓔꓯ ꓢꓴ ꓣꓳ ꓔꓯ ꓘꓴ ꓢꓴ ꓠꓬ ꓢꓲꓽ ꓫꓬ ꓟ ꓡꓰ ꓐꓰ ꓦꓲ ꓕꓱ ꓟ ꓠꓬ ꓡꓰ ꓪ ꓢꓲꓽ ꓫꓬ ꓠ ꓗꓹ ꓥ꓿ ꓢꓲꓽ ꓫꓬ ꓠ ꓗꓹ ꓥ꓿ ꓖꓳ ꓡꓱ ꓠꓬ ꓟꓽ ꓙꓲ ꓫꓬ ꓟ ꓟꓽ ꓙꓲ ꓟꓽ ꓜꓳꓽˍ ꓟ ꓟꓲ ꓠꓯ ꓚꓱꓹ ꓮꓽ ꓙꓵ ꓔꓯ ꓣꓳ ꓠꓬ ꓚꓲꓸ ꓠ ꓗꓹ ꓡꓳ꓿ ꓟꓲ ꓠꓯ ꓚꓱꓹ ꓮꓽ ꓙꓵ ꓔꓯ ꓠꓬ ꓣꓳ ꓦ ꓗꓷ ꓠ ꓗꓹ ꓡꓳ꓿ ꓟꓲ ꓠꓯ ꓚꓱꓹ ꓮꓽ ꓙꓵ ꓔꓯ ꓠꓬ ꓣꓳ ꓡꓳ ꓗꓷ ꓠ ꓗꓹ ꓥ꓿ ꓧꓪꓽ ꓖꓳ ꓓꓱ ꓡꓳ ꓟꓽ ꓥ ꓚꓱꓹ ꓮꓽ ꓙꓵ ꓔꓯ ꓣꓳ ꓡꓳ ꓗꓷ ꓠ ꓗꓹ꓿ ꓪꓴ-ꓢ ꓠꓲꓹ ꓡꓶꓽ ꓟꓽ ꓧꓪꓽˍ ꓟ ꓮꓽ ꓙꓵ ꓔꓯ ꓡꓳ ꓗꓷ ꓠ ꓗꓹ꓿ ꓪꓴ-ꓢ ꓠꓲꓹ ꓡꓶꓽ ꓧꓪꓽˍ ꓟ ꓔꓯ ꓧꓪ ꓡꓯ꓿ ꓪꓴ-ꓢ ꓠꓲꓹ ꓡꓶꓽ ꓔꓯ ꓜꓯꓻ ꓜꓳꓽ ꓡꓰ ꓝꓲ ꓡꓯ꓿ ꓖꓳ ꓠꓬꓲ ꓪꓴ-ꓢ ꓬꓲ ꓦꓲ ꓥ ꓟ ꓣꓳ ꓚꓲ ꓛꓬ ꓗꓳ ꓓꓱ ꓕꓱ ꓟ ꓔꓯ ꓮꓽ ꓟ ꓥ ꓟꓲ ꓢꓲꓽ ꓢꓲꓽ ꓫꓬ ꓫꓬ ꓐꓰ ꓒꓬꓱꓼ ꓡ ꓝꓲ ꓡꓯ꓿ ꓟ-ꓘꓳ ꓕꓳ 3 ꓕꓱ 35 ꓝꓲꓸ ꓗꓪ ꓡꓰ ꓐꓯ ꓢꓲ ꓒꓽ ꓬꓰ-ꓢꓴ ꓡꓰ ꓪꓴ-ꓢ ꓠꓲꓹ ꓡꓶꓽ ꓛꓳ ꓢꓴ ꓖꓳ ꓕꓲ ꓣꓳ ꓠꓽ ꓮ ꓡꓲ ꓐꓯ ꓥꓪ ꓬꓲꓼ ꓥꓪ ꓠꓬꓲ ꓐꓰ ꓮꓸ ꓝꓲ ꓠꓬꓲ ꓟ ꓥ ꓡꓳ꓿ ꓮ ꓟꓯ꓿ ꓥꓪ ꓬꓲꓼ ꓥꓪ ꓠꓬꓲ ꓮꓸ ꓝꓲ ꓠꓬꓲ ꓟ ꓥ ꓕꓯ ꓟꓴꓽ ꓗꓪ ꓗꓪ ꓔꓬ ꓪ ꓟꓽ ꓔꓬ ꓪ꓿ ꓔꓬ ꓪ ꓥꓳ ꓬꓲꓼ ꓤ ꓠꓬꓲ ꓤ ꓐꓴ꓿ ꓢꓲ ꓒꓽ ꓬꓰ-ꓢꓴ ꓐꓰ ꓮꓸ ꓝꓲ ꓠꓬꓲ ꓤ ꓗꓳꓸ ꓗꓳ ꓟꓽ ꓥ꓿ ꓕꓯ ꓠꓴ ꓕꓲ ꓤ ꓠꓴ ꓒꓬꓱꓼ ꓡ ꓝꓲ ꓠꓲꓹ ꓟꓽ ꓫꓵ꓿ ꓪꓴ-ꓢ ꓠꓲꓹ ꓡꓶꓽ ꓔꓯ ꓛꓳ꓿ ꓚꓵ ꓚꓵ ꓪꓴ-ꓢ ꓠꓲꓹ ꓡꓶꓽ ꓛꓳ ꓢꓴ ꓠꓬ ꓥꓪ ꓬꓲꓼ ꓥꓪ ꓠꓬꓲ ꓐꓯ ꓟ ꓡꓰ ꓐꓰ ꓥꓪ ꓬꓲꓼ ꓥꓪ ꓠꓬꓲ ꓥꓪ ꓝꓲ ꓥ ꓕꓯ ꓬꓲ ꓕꓲ ꓠꓵ ꓮ ꓟꓶ ꓣꓳ ꓔꓯ ꓠꓬ ꓮ ꓡꓲ ꓐꓯ ꓬꓲ ꓟꓯꓸ ꓡꓰ ꓟ ꓐꓯ ꓥꓳ ꓟꓽ ꓥ꓿ ꓖꓳ ꓗꓪ ꓐꓯ ꓠꓹ ꓟ ꓠꓬ ꓬꓲ ꓕꓲ ꓠꓵ ꓥ ꓕꓯ ꓬꓲ ꓮ ꓡꓲ ꓗꓪ ꓔꓬ ꓐꓯ ꓟꓲ ꓣꓳ ꓥ ꓟꓲ ꓖꓳ ꓗꓪ ꓔꓬ ꓟꓶ ꓓꓴ ꓥꓳ ꓗꓽ ꓔ ꓓꓴ ꓟꓽ ꓙꓳ ꓬꓲ ꓤ ꓠꓬꓲ ꓤ ꓐꓴ꓿ ꓖꓳ ꓠꓬꓲ ꓪꓴ-ꓢ ꓠꓲꓹ ꓡꓶꓽ ꓛꓳ ꓠꓹ ꓟ ꓠꓬ ꓠꓻ ꓐ ꓕꓲ ꓥꓳ꓿ ꓡꓴꓽ ꓘꓹ ꓕꓳ 8 ꓕꓱ 21 ꓝꓲꓸ ꓗꓪ ꓡꓰ ꓐꓯ ꓪꓴ-ꓢ ꓐꓯ ꓘꓶ ꓑ ꓙꓽ ꓢꓲ ꓛꓳ ꓣꓱꓽ ꓢꓴ ꓠꓬ ꓥꓪ ꓟꓹ ꓟ ꓐꓰ ꓥꓪ ꓬꓲꓼ ꓥꓪ ꓠꓬꓲ ꓥ ꓡꓳ꓿ ꓙꓲ-ꓢꓴ ꓬꓲ ꓟꓹ ꓟ ꓬꓲ ꓬꓲꓼ ꓬꓲ ꓠꓬꓲ ꓥ ꓕꓯ ꓙꓲ-ꓢꓴ ꓮ ꓡꓲ ꓗꓪ ꓔꓬ ꓠꓬ ꓣꓳ ꓟꓲ ꓖꓳ ꓗꓪ ꓔꓬ ꓟꓶ ꓓꓴ ꓥꓳ꓿ ꓔꓬ ꓪ ꓠꓹ ꓟ ꓣꓳ ꓡꓰ ꓪ ꓪꓴ-ꓢ ꓐꓯ ꓘꓶ ꓑ ꓙꓽˍ ꓟ ꓒꓵꓽ ꓛꓳ ꓠꓽ ꓔ꓾ ꓠꓲꓹ ꓟ ꓗꓪ ꓗꓷ ꓔ ꓠꓽ ꓔ꓾ ꓠꓲꓹ ꓟ ꓗꓪ ꓫꓬꓹ ꓔ ꓠꓽ ꓔ꓿ ꓬ-ꓗꓴ-ꓕꓳ 4 ꓕꓱ 2 ꓝꓲꓸ ꓗꓪ ꓧꓪ ꓗꓳꓹ ꓓꓵ ꓜꓰꓻ ꓞꓹ ꓟ ꓦꓬꓼ ꓠꓬꓲ ꓗꓳꓹ ꓔꓬ ꓕꓯ ꓞꓳ ꓤ ꓦꓯꓸ ꓠꓲ ꓙꓵꓽˍ ꓟ ꓔꓯ ꓟꓽ ꓛꓳ ꓛꓳ꓿ ꓪꓴ-ꓢ ꓠꓲꓹ ꓡꓶꓽ ꓔꓯ ꓡꓰ ꓐꓯ ꓛꓳ ꓠꓯꓹ ꓡꓳ꓿ ꓖꓳ ꓕꓲ ꓝꓲꓸ ꓪ ꓖꓳ ꓡꓱ ꓐꓯ ꓔ ꓟ ꓬꓲꓼ ꓤ ꓠꓬꓲ ꓤ ꓐꓴ꓿ ꓠꓬꓲꓸ ꓠꓬꓲ ꓣꓳ ꓠꓬ ꓦꓯꓸ ꓠꓲ ꓙꓵꓽˍ ꓟ ꓠꓲꓹ ꓟ ꓠꓬ ꓣꓳ ꓮ ꓕꓯ ꓟꓶ ꓕꓯ ꓙꓳˍ ꓥ ꓬꓲꓼ ꓤ ꓠꓬꓲ ꓤ ꓐꓴ꓿ ꓞꓲ ꓣꓳ ꓢꓴ ꓡꓰ ꓦꓯꓸ ꓠꓲ ꓙꓵꓽ ꓟꓽ ꓗꓴꓷꓼ꓾ ꓦꓯꓸ ꓠꓲ ꓙꓵꓽ ꓗꓪ ꓥ꓿ ꓥ ꓟꓽ ꓥ꓿ ꓡꓳꓸ ꓔꓲ ꓢꓶꓽ ꓖꓪ ꓠꓬ ꓠꓬꓲ ꓢꓶꓽ ꓪ ꓠꓲꓹ ꓫꓵˍ ꓕꓱ ꓟ ꓠꓬ ꓠꓲꓹ ꓦꓯꓸ ꓟ ꓥꓳ꓿ ꓐꓯ ꓠꓲꓹ ꓫꓵˍ ꓟ ꓕꓱ ꓟ ꓠꓬ ꓣꓳ ꓧꓪ ꓗꓳꓹ ꓓꓵ ꓟꓽ ꓙꓲˍ ꓟ ꓠꓲꓹ ꓦꓯꓸ ꓟ ꓚꓱꓹ ꓮꓽ ꓙꓵ ꓔꓯ ꓠꓬ ꓣꓳ ꓡꓳꓸ ꓗꓷ ꓠꓽ ꓔ꓿ ꓖꓳ ꓡꓱ ꓥ ꓟꓲ ꓣꓳ ꓪꓴ-ꓢ ꓔꓯ ꓟꓳꓸ ꓢꓯꓼ ꓕꓳˍ ꓟ ꓥ ꓟꓴꓽ ꓗꓪ ꓗꓴꓷꓼ ꓗꓪ ꓛꓲ ꓠꓹ ꓟ ꓢꓯꓼ ꓕꓳˍ ꓟ ꓔꓯ ꓠꓬ ꓠꓲꓹ ꓦꓯꓸ ꓔꓯ ꓡꓯꓽ ꓘꓳ ꓠꓽ ꓔ꓿ ꓖꓳ ꓟ ꓖꓶ ꓣꓳ ꓓꓴꓽ ꓙꓽ ꓓꓴ ꓠꓬꓲꓽ ꓚꓱꓹ ꓙꓳˍ ꓥ꓿ ꓥꓳ ꓠꓲꓹ ꓡꓱ ꓠꓽ ꓔ ꓢꓯꓼ ꓕꓴ ꓠꓽ ꓔ꓿ ꓮꓽ ꓢꓳ ꓣꓳ ꓐꓯ ꓗꓷ ꓣꓳ ꓢꓯꓼ ꓕꓴ ꓟꓽ ꓛꓵˍ ꓟ ꓕꓲ ꓚꓱꓹ ꓮꓽ ꓙꓵ ꓟ ꓠꓬ ꓬꓰ-ꓢꓴ ꓡꓰ ꓮꓽ ꓙꓵ ꓡꓱꓸꓼ ꓬꓰ ꓓꓳ ꓡꓰꓳ꓿ ꓖꓳ ꓡꓱ ꓥ ꓟꓲ ꓣꓳ ꓔꓯ ꓖꓶ ꓟꓽ ꓢꓯꓼ ꓕꓴ ꓓꓴ ꓖꓳ ꓡꓯꓼ ꓡꓰ ꓬꓲ ꓢꓲ ꓮꓸ ꓫꓵ ꓖꓶ ꓬꓰ ꓠꓽ ꓟꓽ ꓐꓯˍ ꓬꓲꓼ ꓤ ꓠꓬꓲ ꓤ ꓐꓴ꓿ ꓥꓪ ꓠꓲ ꓬꓲ ꓓꓳ ꓫꓬ ꓠꓴ ꓪꓽ ꓟꓽ ꓡꓳꓸ ꓔꓬ ꓕꓽ ꓡꓳ ꓟ ꓟꓽ ꓐꓯˍ ꓟ ꓥ꓿ ꓡꓳ ꓟꓲ ꓥꓪ ꓙ ꓡꓰ ꓐꓯ ꓡꓳ ꓫꓬꓹ ꓠꓽ ꓓ ꓥ꓿ ꓥ ꓟ ꓥ꓿ ꓠꓴ ꓜꓻ ꓕꓲ ꓜꓽ ꓜꓽˍ ꓕꓯ ꓣꓳ ꓡꓯꓼ ꓒꓯꓹ ꓕꓲ ꓟ ꓟꓽ ꓡꓳ ꓐꓯ ꓠꓬ ꓬꓲꓼ ꓤ ꓠꓬꓲ ꓤ ꓐꓴ ꓬꓲ ꓓꓻ ꓬꓲ ꓣꓳ ꓟꓷꓽ ꓠꓷꓹ ꓗꓪ ꓟꓽ ꓓꓵꓽ ꓡ꓿ ꓟꓽ ꓓꓵꓽ ꓡ꓿ ꓮꓸ ꓫꓵ ꓥ ꓟꓲ ꓣꓳ ꓢꓯꓼ ꓕꓴ ꓪ ꓟ ꓕꓱ ꓟ ꓥ ꓟꓲ ꓣꓳ ꓢꓯꓼ ꓕꓴ ꓠꓹ ꓔ ꓟ ꓣꓳ ꓢꓯꓼ ꓕꓴ꓿ ꓬꓰ-ꓢꓴ ꓠꓲ ꓢꓯꓼ ꓕꓴ ꓠꓹ ꓔ ꓟ ꓬꓲ ꓢꓯꓼ ꓕꓴˍ ꓥꓳ꓿ ꓥ ꓟ ꓥ꓿ ꓣꓳ ꓠꓲ ꓬꓰ ꓠꓹ ꓔ ꓟ ꓠꓬ ꓣꓳ ꓬꓰ ꓓꓴ ꓬꓰ ꓡꓯ꓿ ꓕꓲ ꓦ ꓓꓳ ꓠꓬꓲ ꓕꓱ ꓞꓲ ꓛꓲ ꓝꓲ ꓗꓪ ꓡꓰ ꓐꓯ꓿ ꓪꓴ-ꓢ ꓠꓲꓹ ꓡꓶꓽ ꓛꓳ ꓢꓴ ꓠꓬ ꓔꓲ ꓞꓲ ꓔꓲ ꓑ ꓔꓬ ꓥꓳ꓿ ꓮ ꓟꓯ꓿ ꓬꓲꓼ ꓤ ꓠꓬꓲ ꓤ ꓐꓴ ꓠꓴ ꓔꓲ ꓞꓲ ꓔꓲ ꓑ ꓔꓬ ꓠꓲ ꓟꓽ ꓫꓵ꓿ ꓟꓲ ꓠꓯ ꓕꓲ ꓟ ꓗꓪ ꓔꓬ ꓔꓬ ꓠꓲ ꓫꓵ ꓔꓬ ꓓꓴ ꓥ ꓪꓯ꓿ ꓥ ꓟꓲ ꓠꓯ ꓗꓪ ꓟꓽ ꓔꓬ ꓬꓲꓼ ꓤ ꓠꓬꓲ ꓤ ꓐꓴ꓿ ꓥ ꓠꓹ ꓟ ꓒꓬꓽ ꓟ ꓳ ꓔꓳ ꓫꓵꓸ ꓫꓵ ꓟ ꓥ꓿ ꓥ ꓟ ꓥ꓿ ꓦꓲ ꓟꓶˍ ꓟ ꓬꓲ ꓫꓵꓹ ꓙꓲꓽ ꓜꓲꓽˍ ꓟ ꓥꓳ ꓟꓲꓽ ꓬꓲꓻ ꓡꓳꓸ ꓬꓰˍ ꓟ ꓪꓴꓽ ꓧꓶˍ ꓟ ꓐꓯ ꓡꓰ ꓐꓯ ꓖꓴ ꓟꓽ ꓓ ꓣꓳ ꓕꓲ ꓜꓴ ꓟ ꓮ ꓟꓶ ꓕꓲ ꓕꓲ ꓟꓴꓽ ꓗꓪ ꓔꓬ ꓢꓲ ꓠꓬꓲ ꓣꓳ ꓕꓱ ꓡꓱ ꓢꓯꓼ ꓕꓴ ꓔꓬ ꓕꓯ ꓮꓽ ꓙꓵ ꓡꓰ ꓣꓳ ꓢꓷꓸˍ ꓟ ꓥ꓿ ꓮ ꓡꓲ ꓪꓴꓽ ꓧꓶˍ ꓟ ꓖꓶ ꓣꓳ ꓢꓷꓸˍ ꓥꓳ꓿ ꓖꓳ ꓡꓱ ꓠꓬꓲ ꓮ ꓡꓲ ꓥ ꓟꓲ ꓪꓴ-ꓢ ꓠꓲꓹ ꓡꓶꓽ ꓛꓳ ꓢꓴ ꓠꓬ ꓔꓲ ꓞꓲ ꓔꓲ ꓑ ꓔꓲ ꓞꓲ ꓔꓲ ꓑ ꓔꓲ ꓞꓲ ꓔꓲ ꓔꓯ ꓕꓶꓻ ꓓꓴ ꓥ ꓪ꓿ ꓪꓴ-ꓢ ꓠꓲꓹ ꓡꓶꓽ ꓔꓯ ꓮꓽ ꓟ ꓥ ꓟꓲ ꓧꓪ ꓡꓯ꓿ ꓮꓽ ꓟ ꓥ ꓟꓲ ꓪꓴ-ꓢ ꓠꓲꓹ ꓡꓶꓽ ꓔꓯ ꓛꓳ ꓪ ꓡꓰ ꓝꓲ ꓡꓯ꓿ ꓮꓽ ꓟ ꓥ ꓟꓲ ꓪꓴ-ꓢ ꓠꓲꓹ ꓡꓶꓽ ꓔꓯ ꓢꓯꓼ ꓕꓴ ꓓꓴ ꓬꓰ ꓡꓯ꓿ ꓬꓲ ꓟꓶ ꓕꓲ ꓝꓲꓸ ꓗꓪ ꓠꓬ ꓬꓲ-ꓩꓴ-ꓢꓴ ꓕꓳ ꓶ 3 ꓕꓱ 12 ꓝꓲꓸ꓾ 1 ꓕꓳ 2 ꓕꓱ 6 ꓝꓲꓸ꓾ ꓬꓰ-ꓢꓴ ꓙꓲ-ꓢꓴ ꓔꓯ ꓙꓲ ꓢꓴ ꓐꓴ ꓠꓬ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓥꓳ꓿ ꓬꓲꓼ ꓤ ꓠꓬꓲ ꓤ ꓐꓴ꓾ ꓬꓰ-ꓢꓴ ꓠꓬ ꓮ ꓡꓲ ꓐꓯ ꓥꓪ ꓠꓬ ꓔꓱꓹ ꓚꓵˍ ꓟ ꓐꓰ ꓙ ꓖꓴˍ ꓐꓰ ꓮ ꓡꓲ ꓐꓯ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓮ ꓡꓲ ꓐꓯ ꓐꓹ ꓐ ꓔꓯ ꓡ ꓢꓴ ꓕꓲ ꓣꓳ ꓟꓲ ꓟꓽ ꓙꓳ꓿ ꓖꓳ ꓠꓬꓲ ꓬꓰ-ꓢꓴ ꓗꓪ ꓐꓰ ꓙꓲ-ꓢꓴ ꓮꓽ ꓙꓵ ꓠꓬ ꓪꓴ-ꓢ ꓟꓲꓽ ꓙꓬ ꓗꓪ ꓗꓽ ꓔ ꓓꓴ ꓟꓽ ꓙꓳ꓿ ꓬꓲꓼ ꓤ ꓠꓬꓲ ꓤ ꓐꓴ ꓥ ꓟꓽ ꓥ꓿ ꓖꓳ ꓠꓬꓲ ꓬꓰ-ꓢꓴ ꓔꓯ ꓙꓲˍ ꓟ ꓬꓰ-ꓢꓴ ꓔꓯ ꓦ ꓡꓱˍ ꓟ ꓠꓲꓹ ꓟ ꓕꓱ ꓟ ꓠꓬ ꓮ ꓕꓯˍ ꓟꓲ ꓕꓱ ꓡꓰ ꓝꓲ ꓡꓯ꓿ ꓬꓲꓼ ꓤ ꓠꓬꓲ ꓤ ꓐꓴ ꓙꓬ ꓙꓬˍ ꓟꓽ ꓥ꓿ ꓪꓴ-ꓢ ꓟꓲꓽ ꓙꓬ ꓗꓪ ꓗꓽ ꓔ ꓓꓴ ꓟꓽ ꓙꓳ ꓠꓹ ꓟ ꓕꓱ ꓟ ꓠꓬ ꓠꓸ ꓐ ꓕꓲ ꓣꓳ ꓚꓲˍ ꓟ ꓕꓱ ꓟ ꓠꓬ ꓬꓰ-ꓢꓴ ꓙꓲ-ꓢꓴ ꓕꓲ ꓕꓲ ꓣꓳ ꓥꓳ꓿ ꓪꓴ-ꓢ ꓡꓰ ꓣꓳ ꓐꓱ ꓶ ꓙꓽ ꓖꓶ ꓢꓲ ꓣꓳ ꓔꓯ ꓟꓲ ꓠꓯ ꓗꓪ ꓝꓲ ꓖꓶ ꓡ ꓢꓲ ꓠꓬꓲ ꓬꓰ-ꓢꓴ ꓙꓲ-ꓢꓴ ꓔꓯ ꓙꓲ ꓠꓹ ꓟ꓾ ꓬꓰ-ꓢꓴ ꓙꓲ-ꓢꓴ ꓔꓯ ꓘꓳ ꓣꓴ ꓠꓹ ꓟ꓾ ꓬꓰ-ꓢꓴ ꓙꓲ-ꓢꓴ ꓬꓲ ꓶꓼ ꓓꓳ ꓫꓱꓹ ꓓꓳ ꓔꓯ ꓘꓳ ꓣꓴ ꓠꓹ ꓟ ꓪꓴ-ꓢ ꓡꓰ ꓙꓽ ꓖꓶ ꓓꓳ ꓡꓰˍ ꓟ ꓗꓪ ꓐꓰ ꓠꓬꓲꓸ ꓠꓬꓲ ꓬꓰ-ꓢꓴ ꓠꓬ ꓟꓲ ꓠꓯ ꓗꓪ ꓡ ꓗꓷ ꓟ ꓥꓳ꓿ ꓬꓰ-ꓢꓴ ꓟꓲ ꓠꓯ ꓗꓪ ꓡ ꓗꓷ ꓟ ꓑꓶꓸ ꓓꓴ ꓣꓳ ꓥ ꓟꓲ ꓪꓴ-ꓢ ꓤ ꓠꓱ ꓒꓬꓱꓼ ꓡ ꓟ ꓥꓳ꓿ ꓕꓲ ꓞꓲꓼ ꓕꓲ ꓔꓯꓹ ꓟ ꓕꓲ ꓞꓲꓼ ꓕꓲ ꓑ ꓟ ꓢꓯꓼ ꓟꓬ ꓕꓱ ꓟ ꓥ ꓟꓲ ꓣꓳ ꓟꓳꓻ ꓡꓰ ꓟ ꓥꓳ꓿ ꓢꓯꓼ ꓟꓬ ꓢꓲ ꓒꓽ ꓔꓯ ꓣꓳ ꓙꓲ ꓪ ꓡꓰ ꓟ ꓥꓳ꓿ ꓢꓯꓼ ꓟꓬ ꓢꓲ ꓒꓽ ꓔꓯ ꓪ ꓢꓴ ꓠꓬ ꓕꓲ ꓞꓲꓼ ꓕꓲ ꓑ ꓟ ꓢꓯꓼ ꓟꓬ ꓪ ꓥꓳ꓿ ꓬꓲꓼ ꓤ ꓠꓬꓲ ꓤ ꓐꓴ꓾ ꓖꓳ ꓡꓱ ꓗꓷ ꓟꓶ ꓦꓬꓼ ꓠꓬꓲ ꓕꓱ ꓟ ꓘꓴꓽ ꓠꓯꓸꓼ ꓗꓪ ꓣꓱꓽ ꓛꓰ ꓦꓬꓼ ꓠꓬꓲ ꓕꓱ ꓟ ꓘꓴꓽ ꓠꓯꓸꓼ ꓗꓪ ꓣꓳ ꓦꓬꓼ ꓠꓬꓲ ꓗꓳꓸ ꓔꓬ ꓟ ꓗꓪ ꓞꓳ ꓡꓯꓸ ꓪꓽ ꓡꓯꓸ ꓐꓴ ꓮꓽ ꓟ ꓥ ꓟꓲ ꓣꓳ ꓓꓵꓽ ꓙ ꓠꓬꓲ ꓡꓯ꓿ ꓮ ꓐꓶ ꓥꓪ ꓕꓲ ꓜꓶꓻ ꓦ ꓡꓱ ꓡꓳꓹ ꓫꓵꓽ꓾ ꓕꓲ ꓜꓶꓻ ꓢꓯꓸ ꓔꓬ ꓩꓴ ꓡꓳꓹ ꓫꓵꓽ꓾ ꓪꓴ-ꓢ ꓟꓲꓽ ꓙꓬ ꓗꓪ ꓗꓽ ꓔ ꓓꓴ꓾ ꓪꓴ-ꓢ ꓟꓲꓽ ꓙꓬ ꓗꓪ ꓛꓸ ꓔ ꓓꓴ꓾ ꓪꓴ-ꓢ ꓟꓲꓽ ꓙꓬ ꓗꓪ ꓓꓴꓽ ꓙꓰ ꓟꓽ ꓓ ꓓꓴ꓾ ꓠꓯ ꓞꓲꓽˍ ꓟ ꓥ ꓗꓽ ꓔ ꓓꓴ ꓮꓸ ꓫꓵ ꓙꓳˍ ꓟ ꓮꓽ ꓙꓵ ꓢꓴ ꓠꓲꓹ ꓟ ꓗꓪ ꓓꓴꓽ ꓙ ꓛꓲ ꓝꓲ꓿ ꓣꓳ ꓮꓽ ꓢꓳꓸ ꓠꓬꓲ ꓢ ꓡꓲ ꓘꓶꓽ ꓢꓳ ꓗꓷˍ ꓟ ꓘꓴ ꓔ ꓟ ꓐꓰ ꓢꓲ ꓔ ꓟ ꓚꓱꓹ ꓗꓪ ꓚꓱꓹ ꓔꓯ ꓢꓷꓸ ꓢꓴ ꓥꓳ꓿ ꓫꓬꓹ ꓦꓱ ꓔ ꓢꓴ ꓧꓪꓽ ꓠꓲꓹ ꓡꓶꓽ ꓟꓽ ꓬꓰ ꓢꓴ ꓪꓴ-ꓢ ꓠꓲꓹ ꓡꓶꓽ ꓛꓳ ꓢꓴ ꓢꓲ ꓒꓽ ꓬꓰ-ꓢꓴ ꓔꓯ ꓙꓲ ꓟꓶ ꓡꓰ ꓢꓴ ꓢꓲ ꓒꓽ ꓬꓰ-ꓢꓴ ꓔꓯ ꓙꓲ ꓢꓴ ꓠꓬ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓥꓳ ꓐꓰ ꓣꓳ ꓠꓲꓹ ꓟ ꓗꓪ ꓚꓵ ꓕ ꓡꓯ꓿ ꓪꓴ-ꓢ ꓟꓲꓽ ꓙꓬ ꓗꓪ ꓗꓽ ꓔ ꓓꓴ ꓟꓽ ꓙꓳ ꓢꓴ ꓠꓬ ꓪꓴ-ꓢ ꓗꓴꓷꓼ ꓗꓪ ꓪꓴ-ꓢ ꓡꓰ ꓙꓽ ꓖꓶ ꓔ ꓟ ꓗꓴꓷꓼ ꓗꓪ ꓛꓲ ꓬꓰˍ ꓥꓳ ꓐꓰ ꓣꓳ ꓕꓽ ꓟꓲ ꓡꓰ ꓝꓲ ꓟꓸ ꓟꓲ ꓗꓪ ꓐꓰ ꓢꓯꓼ ꓖꓶ ꓓꓴ ꓕꓲ ꓗꓪ ꓠꓽ ꓔ ꓢꓲ ꓥꓳ꓿ ꓮꓽ ꓙꓵ ꓢꓴ ꓔꓯ ꓧꓪ ꓧꓪ꓿